ꓟ ꓢ꓾ ꓕꓲ ꓡꓰ ꓐꓽ ꓟ ꓠꓬꓲ ꓡꓳ ꓕꓲ ꓗꓳ ꓡꓳ ꓟ ꓢ ꓟ ꓥ꓿ ꓬꓲ ꓟ ꓡꓰ ꓢ꓾ ꓟꓳꓻ ꓠꓹ ꓟ ꓟ ꓢ ꓟ ꓥ꓿ ꓪꓴꓸ ꓟ ꓡꓰ ꓮꓽ ꓘꓶꓸ ꓙꓽ ꓜꓲ ꓫꓸ ꓠꓴ ꓟ ꓠꓽ ꓠꓲ ꓬꓲ ꓒꓴ ꓡ ꓘꓶꓸ ꓙꓳ ꓟ꓿ ꓪꓴꓸ ꓠꓽ ꓠꓲ ꓢꓴ ꓔꓯ ꓢꓲ ꓗꓪ ꓣꓳ ꓙꓽ ꓜꓲ ꓠꓲꓹ ꓫꓸ ꓠꓽ ꓠꓬ ꓫꓵꓽ ꓥ꓿ ꓢꓴ ꓔꓯ ꓢꓲ ꓗꓪ ꓬꓲ ꓒꓴ ꓒꓴ ꓠꓽ ꓔ ꓟ ꓙꓽ ꓜꓲ ꓟ ꓥ꓿ ꓔꓴ ꓟꓬ ꓔꓯ ꓗꓳ ꓪ ꓔ ꓛꓲ ꓠꓯ꓾ ꓔꓴ ꓟꓬ ꓔꓯ ꓠꓴ ꓗꓳ ꓑꓸ ꓔꓳ ꓔ ꓛꓲ ꓠꓯ꓾ ꓠꓴ ꓗꓳ ꓑꓸ ꓔꓳ ꓮ ꓒꓲ ꓗꓳꓸ ꓙꓰ ꓬꓰ ꓛꓲ ꓠꓴ ꓗꓳ ꓑꓸ ꓔꓳ ꓪꓴ ꓔꓴ ꓟꓬ ꓔꓯ ꓮ ꓫꓵꓽ ꓥ꓿ ꓮ ꓛꓲ ꓐꓰ ꓬꓰ ꓔꓴ ꓟꓬ ꓔꓯ ꓮ ꓗꓳ ꓘꓹ ꓪꓴꓸ ꓡꓰ ꓘꓶꓽ ꓠ ꓔ ꓥ꓿ ꓪꓴꓸ ꓠꓽ ꓠꓲ ꓠꓴ ꓗꓳ ꓑꓸ ꓔꓳ ꓪꓴ ꓠꓹ ꓕꓳ ꓠꓯ ꓘꓹ ꓥ꓿ ꓚꓵ ꓣꓳ ꓥ ꓟꓬꓱ ꓡꓯ ꓮ ꓔꓲ ꓗ ꓡꓰ ꓡ ꓡꓰ ꓡ ꓬꓰ ꓑ ꓕ ꓟ ꓔꓯ ꓟꓬꓱ ꓥ ꓫꓵꓽ ꓥ꓿ ꓡꓳ ꓟꓲ ꓗꓪ ꓠꓽ ꓠꓬ ꓫꓵꓽ ꓥ꓿ ꓧꓪ ꓩꓴ ꓫꓵꓽ ꓥꓪ ꓠꓬ five sense꓾ five sense ꓐꓯ ꓟ ꓠꓬ ꓮ ꓣꓳ ꓥ ꓐ ꓣꓳ ꓫꓵꓽ꓿ ꓬꓲ ꓪꓴꓸ ꓕꓲ ꓣꓳ ꓟ ꓫꓵꓽ ꓥ꓿ ꓑ ꓙꓽ ꓟ ꓐꓯ ꓠꓬ ꓙꓽ ꓠꓽ ꓛꓲ ꓕꓲ ꓟ ꓠꓬ ꓮ ꓣꓳ ꓕꓲ ꓟ ꓔꓲ ꓥꓳ꓿ ꓔꓯ ꓟꓴ ꓗꓪ ꓥ ꓟꓽ ꓟꓳꓻ ꓠꓯ ꓪꓴꓸ ꓡꓰ ꓠꓲꓹ ꓢꓯꓼ ꓑ ꓙꓽ ꓡ ꓬꓲ ꓔ꓿ ꓥ ꓟꓽ ꓟꓳꓻ ꓠꓯ ꓪꓴꓸ ꓡꓰ ꓠꓲꓹ ꓢꓯꓼ ꓑ ꓙꓽ ꓔ ꓠꓲꓹ ꓟ ꓟ ꓬꓲ ꓔ ꓐꓴ ꓫꓵꓽ꓿ ꓮ ꓣꓳ ꓟ ꓪꓴꓸ ꓔꓲ ꓒ ꓒ ꓢ ꓔ ꓥ ꓟ ꓥ꓿ ꓪꓴꓸ ꓟ ꓡꓰ ꓪꓴꓸ ꓔ ꓢꓲ ꓠꓲ ꓑ ꓙꓽ ꓠꓴ ꓟ ꓠꓬꓲ ꓟ ꓕꓲ ꓟ ꓠꓬ ꓡꓳꓸ ꓟꓳꓻ ꓟ ꓐꓯ ꓠꓬ꓿ ꓢ ꓟ ꓕꓲ ꓟ ꓠꓬ ꓫꓵꓻ ꓠꓬꓲ ꓟ ꓐꓯ ꓠꓬ꓿ ꓡꓲ ꓟ ꓕꓲ ꓟ ꓠꓬ ꓫꓵꓽ ꓥ꓿ ꓟꓷꓽ ꓠꓷꓹ ꓠꓲ ꓮ ꓬꓹ ꓔ ꓢ ꓠꓬꓲ ꓠꓴ ꓟ ꓮ ꓟꓶ ꓟꓳꓻ ꓟ ꓕꓲ ꓟ ꓪ ꓠꓬ ꓠꓽ ꓘꓴ ꓗꓪ ꓐꓰ ꓮ ꓫꓵꓽ ꓥ꓿ ꓢꓯꓸ ꓢꓲ ꓮ ꓬꓹ ꓔ ꓔꓳ ꓮ ꓣꓳ ꓥ ꓐ꓾ ꓮ ꓣꓳ ꓥ ꓐ ꓕꓲ ꓟ ꓗꓪ ꓪꓴꓸ ꓟ ꓗꓴꓸ ꓓꓴ ꓠꓲ ꓕꓲ ꓢꓲ ꓒꓽ ꓬꓰ-ꓢꓴ ꓘꓵꓽ ꓔꓳ ꓡꓳ ꓡꓰ ꓔꓬ ꓧꓪ ꓡꓯ ꓗꓹ ꓮ ꓣꓳ ꓥ ꓐ ꓠꓬ ꓧꓪ ꓡꓯ꓿ ꓪꓴꓸ ꓟ ꓑꓬꓱ ꓟꓯ ꓑꓰ-ꓔꓴ-ꓣꓴ ꓖꓳ ꓓꓰ ꓬꓳ-ꓦ 21 ꓟ ꓬꓳ-ꓦ ꓕꓳ ꓶ 21 ꓕꓱ ꓗꓪ ꓝꓲ ꓓꓴ ꓒꓲ-ꓕꓲ ꓔꓯ ꓢꓲ ꓒꓽ ꓬꓰ-ꓢꓴ ꓠꓬ ꓫꓵꓽ ꓐꓯ꓿ ꓑꓰ-ꓔꓴ-ꓣꓴ ꓖꓳ ꓬꓳ-ꓦ 21 ꓟ ꓗꓳ ꓡꓳ ꓑꓬꓱ ꓡꓯ꓿ ꓫꓵꓻ ꓕꓲ ꓟꓬ ꓬꓰ ꓮ ꓡꓳ ꓕꓯ ꓑꓰ-ꓔꓴ-ꓣꓴ ꓔꓲ ꓥ ꓪꓳ ꓫꓵꓻ ꓓꓽ ꓡ ꓮ ꓡꓲ ꓟ ꓡ ꓑ ꓑꓲ ꓡꓳ ꓔꓳ ꓬꓲ ꓡꓳ ꓑꓬꓱ ꓡꓯ꓿ ꓮ ꓫꓵ ꓔꓳ ꓡꓰ ꓐꓯ ꓡꓰ ꓔꓯ ꓔꓳ ꓗꓹ ꓠꓯ ꓬꓰ ꓟ ꓑꓬꓱ ꓡꓰ ꓥ ꓒ ꓠꓯ ꓟ ꓘꓵꓽ ꓔꓳ ꓡ ꓬꓲ ꓟ ꓔꓳ ꓫꓵ ꓐꓯ ꓕ ꓟꓬ ꓗꓹ ꓑꓬꓱ ꓡꓰ ꓮ ꓟ ꓮ ꓣꓳ ꓮ ꓣꓳ ꓥ ꓐ ꓟ ꓔ ꓑ ꓢꓲ ꓗꓹ ꓑꓬꓱ ꓡꓰ ꓠꓴ ꓥ ꓔꓯ ꓠꓲꓹ ꓠꓴ ꓔꓲ ꓥ ꓪꓴꓽ ꓛꓲ ꓔ ꓡ ꓐꓯ ꓔ ꓒꓲ-ꓕꓲ ꓡ ꓡꓰ ꓫꓵꓽ ꓠꓲꓹ ꓫꓸ ꓪ ꓕꓲ ꓠꓬꓲ ꓫꓵꓽ ꓮ ꓣꓳ ꓮ ꓠꓹ ꓔꓯ ꓮ ꓣꓳ ꓮ ꓫꓵꓽ ꓠꓲꓹ ꓫꓸ ꓪ ꓕꓲ ꓠꓬꓲ ꓫꓵꓽ ꓮ ꓡꓲ ꓫꓵꓽ ꓮ ꓣꓳ ꓠꓲ ꓥ ꓢꓯꓸ ꓢꓲ ꓟ ꓮ ꓡꓲ ꓫꓵꓽ ꓞꓲ ꓠꓴ ꓠꓴ ꓟ ꓠꓲ ꓥ꓿ ꓳ ꓘꓰ꓿ ꓘꓵꓽ ꓓꓳ ꓗ ꓘꓵꓽ ꓓꓳ ꓑꓰ-ꓔꓴ-ꓡꓴ ꓗ ꓓꓲ ꓡꓴ ꓥ ꓟ ꓔꓲ ꓡꓳ ꓔꓳ ꓘꓹ ꓠꓬꓲ ꓑꓯ ꓔꓯ ꓘꓹ ꓟ ꓑꓰ-ꓔꓴ-ꓡꓴ ꓗ ꓟꓲ ꓡꓳ ꓡꓰ ꓪ ꓑ ꓣꓳ ꓠꓹ ꓟꓲ ꓡꓳ ꓠꓯ ꓠꓬ ꓟ ꓮ ꓘꓴ ꓥ ꓪ ꓛꓲ ꓔ ꓡ ꓡꓳ ꓔꓳ ꓘꓹ ꓟꓲ ꓡꓯ ꓘꓹ ꓡꓯ ꓑꓲ ꓡꓯ ꓟ ꓐ ꓡꓳ ꓠꓲ ꓡꓯ ꓔꓳ ꓟꓲ ꓡꓳ ꓠꓲ ꓡꓯ ꓮ ꓓꓲ ꓟꓲ ꓠꓹ ꓔꓯ ꓠꓯ ꓮ ꓔꓳ ꓐꓴ ꓟ ꓞꓳ ꓥ ꓡ ꓬꓲ ꓗꓪ ꓟ ꓠꓲ ꓙ ꓟꓳ ꓠꓬ ꓠꓲ ꓥ ꓔꓲ ꓡꓰ ꓮ ꓔꓳ ꓐꓴ ꓢꓲ ꓟꓲ ꓢꓯꓼ ꓐꓴ ꓗ ꓗ ꓞꓳ ꓠꓬ ꓔ ꓢꓲ ꓒ ꓔꓯ ꓥ ꓟ ꓢꓲ ꓐꓯ ꓟ ꓢ ꓗꓪ ꓐꓯ ꓖꓶ ꓟ ꓮ ꓔꓳ ꓐꓴ ꓟ ꓔꓲ ꓞꓳ ꓥ ꓔꓲ ꓥ ꓔꓯ ꓐꓯ ꓡ ꓐꓴ ꓡꓯ ꓕꓲ ꓟ ꓥ ꓔꓯ ꓔꓲ ꓢꓲ ꓘꓳ ꓓꓳ ꓫꓴ ꓟꓴ ꓐꓯ ꓠꓴ ꓬꓲ ꓔꓯ ꓮ ꓔꓯ ꓮ ꓠꓹ ꓔꓯ ꓬꓰ ꓠꓲ ꓫꓸ ꓪ ꓕꓲ ꓣꓳ ꓟ ꓑꓳ ꓓꓴ ꓟ ꓟꓲ ꓚ ꓔꓯ ꓕꓲ ꓠꓹ ꓑꓳ ꓟ ꓡꓰ ꓮ ꓫꓵ ꓥ ꓢꓯꓼ ꓐꓴ ꓢꓲ ꓠꓲ ꓟ ꓠꓲ ꓠꓸ ꓑꓳ ꓪ ꓒ ꓔꓲ ꓪ ꓥꓳ꓿ ꓪ ꓔ ꓣꓱꓽ ꓠꓬ ꓟ ꓠꓲ ꓗꓷ ꓓꓰ ꓛꓲ ꓟ ꓠ ꓠꓹ ꓗ ꓠ ꓗ ꓠ ꓠꓹ ꓗ ꓢꓲ ꓠꓲ ꓐꓯ ꓟ ꓫꓵ ꓥ꓿ ꓡꓯ ꓗꓷ ꓟ ꓡꓯ ꓡꓯ ꓒꓯꓹ ꓠꓲ ꓠꓲ ꓢ ꓠꓬꓲ ꓠꓴ ꓟ ꓠꓬ ꓢꓲ ꓠꓲ ꓟꓳ ꓪ ꓠꓬꓲ ꓠꓴ ꓟ ꓟꓲ ꓚ ꓬꓰ ꓔ ꓠꓬ ꓫꓵ ꓠꓬꓲ ꓔ ꓢ꓿ ꓠꓬ ꓢꓲ ꓠꓲ ꓟꓳ ꓪ ꓠꓴ ꓟ ꓔꓯ ꓡꓳ ꓠꓬꓲ ꓠꓹ ꓔ ꓢ꓿ ꓪ ꓗꓴ ꓔ ꓕꓲ ꓡꓰ ꓘꓴ ꓟ ꓠꓬ ꓫꓵ ꓥ꓿ ꓢꓴ ꓔ ꓪ ꓠꓬ ꓫꓵ ꓥ ꓑꓲ ꓪ ꓡ ꓟ ꓢꓴ ꓔ ꓪ ꓠꓬ ꓮ ꓬꓰ ꓪ ꓠꓬ ꓥ ꓡꓳ ꓠꓬ ꓢꓲ ꓠꓬ ꓔꓯ ꓔꓲ ꓟꓲ ꓬꓰ ꓟ ꓡꓳ ꓢ ꓬꓰ ꓟ ꓮ ꓣꓳ ꓔ ꓐ ꓐꓯ꓿ ꓡ ꓚ ꓟꓳ ꓟꓬ ꓢꓲ ꓗ ꓡꓯ ꓮ ꓣꓳ ꓔ ꓐ ꓐꓯ꓾ ꓠꓻ ꓗ ꓡꓯ ꓫꓵ ꓥ ꓮ ꓣꓳ ꓔ ꓐ ꓐꓯ꓾ ꓡꓯ ꓮ ꓕꓲ ꓔꓱ ꓗ ꓡꓯ ꓐ ꓡꓯ ꓮ ꓣꓳ ꓔ ꓐ ꓐꓯ꓾ ꓐ ꓢ ꓠꓯ ꓟꓲ ꓢ ꓙꓲ ꓡ ꓡꓯ ꓐ ꓡꓯ ꓮ ꓣꓳ ꓔ ꓐ ꓐꓯ꓾ ꓠꓴ ꓢꓴ ꓠꓻ ꓠꓯ ꓚ ꓡ ꓡꓯ ꓐ ꓡꓯ ꓮ ꓣꓳ ꓔ ꓐ ꓐꓯ꓾ ꓠꓴ ꓘꓪ ꓬꓰ ꓮ ꓠꓯ ꓮ ꓠꓹ ꓔꓯ ꓟ ꓫꓵ ꓥ ꓮ ꓣꓳ ꓔ ꓐ ꓡꓳ꓿ ꓮ ꓣꓳ ꓥ ꓐ ꓠꓯ ꓠꓴ ꓖꓳ ꓐ ꓔ ꓖꓳ ꓡꓰ ꓡ ꓣꓳ ꓢꓴ ꓐꓯ ꓠꓴ ꓟ ꓟ ꓮ ꓣꓳ ꓠꓬꓲ ꓢꓯꓼ ꓟ ꓫꓵ ꓣꓳ ꓮ ꓗꓪ ꓡꓰ ꓡ ꓡꓰ ꓡ ꓡꓯ ꓐꓯ ꓐꓯ ꓮ ꓣꓳ ꓠꓯ ꓠꓯ ꓢꓴ ꓠꓻ ꓐꓯ ꓚꓬꓴ ꓡꓳ ꓗ ꓐ ꓡꓯ ꓮ ꓒꓳꓹ ꓗ ꓐꓰ ꓠꓹ ꓟ ꓥ꓿ ꓮ ꓠꓹ ꓟ ꓡꓯ ꓮ ꓒꓳꓹ ꓗ ꓖꓶ ꓠꓬ ꓥ꓿ ꓠꓹ ꓑꓳ ꓬꓲ ꓡꓳ ꓮ ꓒꓳꓹ ꓗ ꓖꓶ ꓠꓬ ꓥ꓿ ꓥ ꓟ ꓥ꓿ ꓮ ꓟ ꓮ ꓫꓵ ꓖꓶ ꓠꓹ ꓔ ꓢ꓿ ꓠꓹ ꓑꓳ ꓟ ꓮ ꓒꓳꓹ ꓡ ꓡꓯ ꓐꓯ ꓪꓴ ꓓꓰ ꓖꓶ ꓬꓲ ꓢꓲ ꓟ ꓟꓲ ꓞꓲ ꓟ ꓑꓳ ꓮ ꓢꓲ ꓑꓳ ꓮ ꓡ ꓫꓵ ꓠꓬ ꓬꓲ ꓐ ꓡ ꓬꓲ ꓔ ꓕꓲ ꓘꓶ ꓬꓲ ꓠꓬꓲ ꓢꓲ ꓪꓽ ꓘꓴ ꓠꓬꓲ ꓢꓲ ꓥ ꓟ ꓥ꓿ ꓪꓴꓸ ꓠꓽ ꓥ ꓠꓲ ꓢꓴ ꓪꓽ ꓠꓴ ꓟꓸ ꓟꓲ ꓕꓲ ꓟ ꓥ ꓬꓲ ꓐꓯ ꓮ ꓠꓴ ꓕꓲ ꓟꓸ ꓟꓲ ꓕꓲ ꓟ ꓠꓽ ꓠꓲ ꓥ ꓬꓲ ꓪꓽ ꓘꓴ ꓟ ꓠꓴ ꓟ ꓠꓽ ꓠꓲ ꓥ ꓢꓲ ꓪꓽ ꓐꓲ ꓡ ꓠꓹ ꓐꓯ ꓠꓴ ꓠꓬꓲ ꓢꓲ ꓟ ꓠꓴ ꓡꓳꓸ ꓠꓬꓲ ꓢꓲ Five sense ꓮ ꓠꓬ ꓥ꓿ Five sense ꓢꓲ ꓠꓹ ꓟ ꓠꓽ ꓔꓳ ꓢꓯꓸ ꓢꓲ ꓠꓽ ꓮ ꓣꓳ ꓮ ꓣꓳ ꓢꓯꓸ ꓢꓲ ꓟ ꓥ꓿ ꓪꓴꓸ ꓠꓽ ꓔꓳ ꓡꓳ ꓠꓬ ꓮ ꓣꓳ ꓥ ꓐ ꓡꓲ ꓤ ꓟ ꓫꓵ ꓔꓯ ꓙꓲ ꓫꓵ ꓢꓲ ꓒ ꓬꓰ-ꓢꓴ ꓖ-ꓡꓲ-ꓡꓲ ꓬꓲ ꓡꓴ ꓐꓬꓱ ꓗꓪ ꓘꓵꓽ ꓔꓳ ꓖ-ꓡꓲ-ꓡꓲ ꓮ ꓪꓰ ꓔꓬ ꓦ ꓡꓯ ꓗ ꓐꓳ ꓡꓳ ꓟꓬꓱ ꓡꓯ꓿ ꓠꓴ ꓠꓬ ꓢꓲ ꓟꓬꓱ ꓟꓳ ꓠꓬ ꓮ ꓣꓳ ꓟ ꓠꓴ ꓟꓳ ꓠꓬ ꓮ ꓡꓲ ꓚ ꓠꓬ ꓢꓲ ꓒ ꓬꓰ-ꓢꓴ ꓖ-ꓡꓲ-ꓡꓲ ꓮ ꓟ ꓡꓰ ꓖ-ꓡꓲ-ꓡꓲ ꓮ ꓬꓲ ꓟ ꓘꓵꓽ ꓔꓳ ꓔꓬ ꓦ ꓡꓯ ꓗ ꓡꓰ ꓮ ꓣꓳ ꓡꓰ ꓮ ꓟꓲ ꓮ ꓣꓳ ꓠꓯ ꓚꓲ ꓚꓲ ꓐ ꓡꓰ ꓟꓲ ꓠꓬ ꓡꓯ꓿ ꓮ ꓚ ꓮ ꓚ ꓮ ꓚ ꓮ ꓣꓳ ꓢ ꓡꓯ ꓚꓲ ꓪꓴ ꓐ ꓡꓯ꓿ ꓘꓵꓽ ꓔꓳ ꓬꓰ ꓢꓲ ꓐꓰ ꓥ ꓐ ꓡꓯ꓿ ꓡꓲ ꓐꓳ ꓟ ꓬꓰ ꓟ ꓡꓲ ꓔꓯ ꓬꓰ ꓟ ꓫꓵ ꓥ꓿ ꓥ ꓡ ꓥ ꓡ ꓪ ꓟ ꓥ ꓟꓲ ꓠꓬ ꓢꓲ ꓥꓳ ꓥꓳ ꓗꓴ ꓠ ꓔ ꓢ ꓥ꓿ ꓥ ꓟ ꓥ ꓟꓲ ꓟꓲ ꓟ ꓪ ꓫꓵ ꓥ ꓟꓲ ꓟꓲ ꓟ ꓬꓲ ꓞꓲ ꓟ ꓡꓰ ꓫꓵ ꓥ ꓠꓬꓲ ꓙꓲ ꓟ ꓡꓰ ꓥ ꓡ ꓥ ꓡ ꓥ ꓪ ꓟ ꓥꓳ ꓝꓲ ꓐꓱ ꓫꓵ ꓢꓲ ꓫꓬ ꓔꓳ ꓟꓲ ꓠ ꓪ ꓡꓰ ꓟꓴ ꓠ ꓢꓲ ꓠꓲ ꓙꓴ ꓐ ꓬꓰ ꓪ ꓟ ꓠꓴ ꓟ ꓙꓳ ꓡꓳ ꓫꓵ ꓪ ꓠ ꓠꓲ ꓐꓯ ꓫꓵ ꓟꓴ ꓠ ꓔ ꓢ ꓮ ꓙꓬ ꓟ ꓠꓲ ꓕꓲ ꓡꓲ ꓟ ꓠꓲ ꓓꓶꓽ ꓟ ꓫꓵ ꓕ ꓟ ꓟꓲ ꓦꓲ ꓢꓯꓼ ꓟ ꓪ ꓟ ꓠꓴ ꓮ ꓚ ꓪ ꓡꓳ ꓡꓰ ꓑ ꓙꓽ ꓡ ꓟ ꓟꓬꓱ ꓡ ꓢꓯꓼ ꓙꓳ ꓕꓲ ꓑ ꓠꓴ ꓟꓴ ꓠꓬ ꓪ ꓡꓰ ꓠꓴ ꓑ ꓙꓽ ꓠꓬ ꓪ ꓡꓰ ꓪꓴꓸ ꓡꓰ ꓕꓽ ꓢꓲ ꓠꓲ ꓠꓴ ꓢꓲ ꓐꓴ ꓡꓯꓸ ꓔꓱꓹ ꓫꓵ ꓡꓳ ꓫꓬ ꓙꓽ ꓙ ꓟ ꓥ ꓪ ꓔꓯ ꓠꓲ ꓟꓸ ꓟꓲ ꓠ ꓡꓳ ꓠꓴ ꓕꓲ ꓠꓬ ꓠ ꓡꓳ ꓬꓰ ꓫꓵ ꓕꓴ ꓢꓯꓼ ꓓ ꓗ ꓮ ꓫꓵ ꓟ ꓕꓴ ꓢꓯꓼ ꓗ ꓟ ꓥ ꓪ ꓟ ꓠ ꓡꓳ ꓠꓴ ꓟ ꓠ ꓡꓳ ꓕꓲ ꓫꓬ ꓔꓯ ꓔ ꓟ ꓔ ꓪ ꓟ ꓫꓵ ꓗꓴ ꓓꓳ ꓓ ꓕꓲ ꓡꓲ ꓢꓯꓼ ꓟ ꓗꓴ ꓟ ꓗꓴ ꓓꓳ ꓪ ꓔꓯ ꓟꓲ ꓟꓲ ꓠꓽ ꓠꓬ ꓮ ꓠꓬ ꓫꓵ ꓠꓲ ꓢꓲ ꓠꓽ ꓔ ꓑ ꓙꓽ ꓟ ꓟꓷꓽ ꓠꓷꓹ ꓠꓬ ꓫꓵꓽ ꓥ꓾ ꓠꓱꓽ ꓠꓬꓲˍ ꓟ ꓡꓯꓼ ꓫꓵ ꓲ ꓡꓯꓼ ꓒꓯꓹ ꓠꓬ ꓫꓵꓽ ꓥ꓾ ꓐꓳ ꓠꓬꓲˍ ꓟ ꓡꓯꓼ ꓕꓲ ꓟꓲꓽ ꓬꓰ ꓠꓴ ꓟ ꓟꓬ ꓢꓶꓽ ꓡꓰ ꓫꓵꓽ ꓥ꓾ ꓡꓳꓸ ꓟꓳˍ ꓟ ꓠꓻ ꓘꓴ ꓠꓲ ꓠꓱꓽ ꓠꓬꓲˍ ꓟ ꓕꓲ ꓥꓪꓽ ꓟ ꓣꓱꓽ ꓠ ꓔ ꓥ꓿ ꓕꓲ ꓟ ꓔꓲ ꓣꓱꓽ ꓗꓴꓷꓼ ꓐꓰ ꓠꓲ ꓟꓽ ꓮꓳ ꓟꓲ ꓓꓴ ꓠꓲ ꓟꓽ ꓙꓳ ꓟ ꓮꓳ ꓟꓲ ꓗꓹ ꓟ ꓕꓲ ꓪꓽ ꓡ ꓣꓱꓽ ꓠꓬ ꓕꓲ ꓟ ꓙꓲ ꓢꓯꓼ ꓗꓷ ꓕꓲ ꓟ ꓙꓲ ꓕꓲ ꓗꓷ ꓢꓯꓼ ꓗꓷ ꓠꓬꓲ ꓟ ꓕꓲ ꓟ ꓥ꓿ ꓳ ꓘꓰ ꓕꓲ ꓠꓲ ꓛꓳ ꓡ ꓮ ꓔꓲ ꓗ ꓐꓬ ꓔꓲ ꓚ ꓟ ꓛꓳ ꓡ ꓟ ꓢ ꓘꓰ ꓟ ꓐꓬ ꓔꓲ ꓚ ꓟ ꓫꓵ ꓬꓰ ꓮ ꓔꓲ ꓗ ꓗꓪ ꓛꓲ ꓛꓳ ꓡ ꓡꓰ ꓡ ꓟ ꓘꓰ ꓳ ꓘꓰ ꓐꓬ ꓔꓲ ꓚ ꓡ ꓟꓳꓸ ꓓꓴ ꓕꓳ ꓐꓬ ꓔꓲ ꓚ ꓡ ꓟꓳꓸ ꓓꓴ ꓕꓳ ꓠꓬ ꓠꓽ ꓢꓯꓸ ꓮ ꓘꓹ ꓠꓬꓲ ꓠꓽ ꓢꓯꓸ ꓠꓲ ꓫꓵ ꓡꓲ ꓢꓴ ꓡꓳ ꓠꓹ ꓮ ꓑꓮꓲ ꓗ ꓡꓲ ꓬꓰ ꓠꓯ ꓡꓲ ꓮ ꓘꓹ ꓠꓬꓲ ꓗ ꓡꓲ ꓬꓰ ꓠꓯ ꓡꓲ ꓫꓵ ꓠꓽ ꓢꓯꓸ ꓠꓲ ꓡꓲ ꓬꓰ ꓠꓯ ꓐꓯ ꓡ ꓐꓯ ꓡꓲ ꓡꓲ ꓬꓰ ꓠꓯ ꓡꓲ ꓡ ꓡꓲ ꓢꓴ ꓑꓮꓲ ꓡꓳ ꓠꓹ ꓚ ꓑꓮꓲ ꓮ ꓑꓮꓲ ꓮ ꓑꓮꓲ ꓐ ꓟ ꓡꓳ ꓡꓯ ꓡꓲ ꓬꓰ ꓠꓯ ꓡꓲ ꓐꓯ ꓐꓯ ꓡ ꓡꓯ ꓡꓲ ꓦꓬꓼ ꓠꓲ ꓮ ꓡꓲ ꓕꓯ ꓟ 264 ꓗ ꓔ ꓟ ꓔꓲ ꓟ ꓔꓲ ꓟ ꓫꓵ ꓬꓰ ꓔ ꓟ ꓦ ꓟ ꓔ ꓟ ꓦ ꓟ ꓡꓰ ꓔ ꓟ ꓠꓬꓲ ꓡꓯ ꓫꓵ ꓛꓳ ꓞꓲ ꓠꓲ ꓡꓲ ꓞꓲ ꓪ ꓟ ꓠꓽ ꓠꓲ ꓒꓴ ꓑꓬ ꓕ ꓐꓲ ꓔ ꓔꓴ ꓬꓰ ꓮ ꓠꓯ ꓮ ꓠꓯ ꓔ ꓟ ꓦ ꓪ ꓗꓷ ꓫꓵ ꓡꓳ ꓪ ꓪ ꓔ ꓬꓰ ꓔꓲ ꓚ ꓬꓰ ꓔꓳ ꓛꓬ ꓗ ꓒꓲ ꓐ ꓢꓯꓼ ꓢꓲ ꓪ ꓲ ꓖꓶ ꓡꓰ ꓓꓴ ꓠꓴ ꓒꓲ ꓒꓲ ꓐꓲ ꓮ ꓒꓲ ꓐ ꓢꓯꓼ ꓢꓲ ꓪ ꓠꓲ ꓢꓴ ꓟꓳ ꓔꓳ ꓠꓽ ꓠꓲ ꓜꓳ ꓜꓳ ꓝꓲ ꓟ ꓠꓽ ꓠꓲ ꓕꓲ ꓕꓱ ꓟ ꓢꓲ ꓗꓴ ꓝꓲ ꓬꓰ ꓡꓰ ꓚ ꓠꓬ ꓔꓳ ꓛꓬ ꓗ ꓮ ꓘꓹ ꓠꓬꓲ ꓔꓯ ꓮ ꓥꓯ ꓢꓯꓼ ꓗꓴ ꓪ ꓔꓳ ꓬꓰ ꓔꓳ ꓛꓬ ꓐꓯ ꓮ ꓡꓲ ꓟ ꓐ ꓬꓲ ꓕ ꓡꓰ ꓢꓴ ꓠꓬꓲ ꓮ ꓔꓯ ꓐꓯ ꓠꓬ ꓑꓲ ꓢꓳ ꓑ ꓑꓲ ꓢꓳ ꓑ ꓮ ꓠ ꓗ ꓮ ꓠ ꓗ ꓗꓴ ꓗꓷ ꓟ ꓮ ꓟꓴ ꓟ ꓡ ꓠꓹ ꓟ ꓕꓱ ꓟ ꓥꓳ꓿ ꓪꓴꓸ ꓠꓴ ꓟꓴ ꓓꓴ ꓕꓳ ꓕꓱ ꓟ ꓙꓽ ꓙꓽ ꓠꓬꓲ ꓗꓹ ꓬꓲ ꓢꓴ ꓪꓽ ꓫꓵ ꓗꓹ ꓠꓬꓲ ꓟ ꓠꓬꓲ ꓮ ꓫꓵ ꓥ ꓐꓲ ꓐꓬ ꓡꓰ ꓚ ꓬꓰ ꓔꓲ ꓗ ꓠꓹ ꓪ ꓦ ꓐ ꓡꓯ ꓮ ꓔꓯ ꓟ ꓐ ꓡꓰ ꓒꓲ ꓗꓷ ꓡꓰ ꓡꓯ ꓮ ꓘꓴ ꓑꓲ ꓢꓳ ꓑ ꓟ ꓒꓲ ꓐꓬ ꓠꓲ ꓡꓯ ꓐꓬ ꓡꓰ ꓚ ꓐꓰ ꓮ ꓘꓹ ꓠꓯ ꓔꓪ ꓠꓲ ꓡꓯ ꓫꓵꓻ ꓢꓯꓼ ꓐꓰ ꓟ ꓟꓲ ꓕꓯ ꓢꓴ ꓗꓪ ꓒꓲ ꓡ ꓠ ꓗꓹ ꓟ ꓮ ꓠ ꓗꓹ ꓗ ꓐꓰ ꓥ ꓡꓯ ꓔꓪ ꓐꓰ ꓟ ꓢꓯꓸ ꓬꓰ ꓡꓯ ꓥ ꓡꓳ ꓢꓲ ꓡꓯ ꓡꓰ ꓗ ꓐꓰ ꓟ ꓢꓯꓸ ꓬꓰ ꓡꓰ ꓡꓯ ꓡꓳ ꓗ ꓠꓯ ꓥ ꓬꓲ ꓢꓲ ꓑꓪ ꓬꓲ ꓐ ꓔ ꓬꓲ ꓗ ꓐꓰ ꓟ ꓪꓴꓸ ꓔꓲ ꓡꓰ ꓡꓯ ꓢꓴ ꓡ ꓮ ꓠ ꓗꓹ ꓡꓯ ꓔꓲ ꓮ ꓔꓲ ꓗ ꓔꓳ ꓛꓬ ꓗ ꓔꓲ ꓔꓳ ꓛꓬ ꓐꓰ ꓳ ꓘꓰ ꓓ ꓢꓴ ꓬꓰ ꓗꓴ ꓚꓳ ꓡꓳ ꓡ ꓮ ꓛꓬ ꓔꓳ ꓛꓬ ꓗꓴ ꓚꓳ ꓡꓳ ꓕꓱ ꓟ ꓬꓲ ꓙꓽ ꓙꓽ ꓡ ꓔ ꓟ ꓡ ꓠꓲ ꓐꓬ ꓡꓰ ꓚ ꓕꓲ ꓫꓬ ꓡ ꓗꓪ ꓚꓰ ꓬꓰ ꓮ ꓘꓹ ꓠꓬꓲ ꓔꓲ ꓬꓰ ꓡꓰ ꓘꓹ ꓠꓬꓲ ꓔꓲ ꓟꓳꓸ ꓖꓶ ꓔꓳ ꓕꓲ ꓛꓱ ꓟ ꓥꓪ ꓝꓲ ꓗꓪ ꓐꓰ ꓥ ꓛꓬ ꓪꓴꓸ ꓟ ꓗꓷ ꓬꓲ ꓫꓬꓼ ꓠꓹ ꓟ ꓮ ꓡ ꓠꓲ ꓟ ꓫꓵꓸ ꓠꓽ ꓠꓬꓲ ꓪꓰ ꓠꓽ ꓠꓬꓲ ꓗꓹ ꓟ ꓬꓰ ꓡꓯ ꓠꓬꓲ ꓠꓬ ꓕꓲ ꓟ ꓟꓽ ꓝꓲ ꓛꓳ ꓝꓲ ꓪꓴꓽ ꓦ ꓪ ꓡꓰ ꓬꓲ ꓢꓲ ꓬꓰ ꓗꓪ ꓟ ꓗꓷ ꓢꓲ ꓫꓵꓽ ꓟ ꓔꓯ ꓕꓳ ꓶ ꓫꓵꓻ ꓗꓴ ꓗꓷ ꓗꓹ ꓡꓳ꓿ ꓬꓰ ꓟ ꓡꓰ ꓬꓰ ꓚ ꓟ ꓡꓰ ꓬꓰ ꓡ ꓠꓹ ꓟ ꓗꓴ ꓕꓲ ꓪꓴ ꓐꓰ ꓬꓲ ꓛꓲ ꓬꓲ ꓚꓰ ꓕꓲ ꓙꓲ ꓗꓪ ꓟ ꓮ ꓫꓵꓽ ꓟ ꓐꓰ ꓬꓰ-ꓢꓴ ꓙꓲ-ꓢꓴ ꓗꓪ ꓐꓰ ꓐꓰ ꓛꓬ ꓐꓰ ꓢꓲ ꓠꓬꓲ ꓟ ꓡꓳ ꓪ ꓟ ꓬꓲ ꓦ ꓡꓱ ꓗꓪ ꓟ ꓢꓲ ꓚ ꓟꓳ ꓚ ꓢꓴ ꓐꓰ ꓫꓵꓻ ꓗꓪ ꓐꓰ ꓬꓲ ꓪꓴꓸ ꓡꓱ ꓡ ꓢꓴ ꓬꓲ ꓟꓲ ꓠꓯ ꓪ ꓒꓲ ꓪꓴꓸ ꓔꓯ ꓙꓵꓽ ꓢꓴ ꓥ ꓡꓳ꓿ ꓣꓳ ꓬꓲ ꓔꓯ ꓦꓲ ꓠꓴ ꓢꓲ ꓬꓲ ꓫꓵꓽ ꓡꓰ ꓣꓳ ꓕꓱ ꓗꓪ ꓐꓰ ꓣꓳ ꓔꓯ ꓘꓶꓻ ꓗꓴ ꓠꓬꓲ ꓢꓴ ꓐꓰ ꓣꓳ ꓔꓯ ꓗꓴꓷꓼ ꓕꓲ ꓟ ꓒꓬꓱꓼ ꓡ ꓝꓲ ꓢꓲ ꓬꓲ ꓪꓴ-ꓢ ꓐꓰ ꓬꓲ ꓐꓹ ꓐ ꓐꓰ ꓪꓴꓽ ꓔꓲ ꓒ ꓐꓴ ꓒꓬꓱꓼ ꓡ ꓝꓲ ꓢꓴ ꓔꓯ ꓟꓲ ꓖꓪ ꓐꓰ ꓪꓽ ꓠꓬꓲˍ ꓟ ꓕꓲ ꓛꓲ ꓑ ꓐꓴ ꓒꓬꓱꓼ ꓡ ꓝꓲ꓿ ꓳ ꓘꓰ꓿ ꓕꓲ ꓟ ꓔꓲ ꓗ ꓮ ꓘꓹ ꓠꓬꓲ ꓥ ꓠꓯ ꓛꓳ ꓟ ꓐ ꓒꓬꓱꓼ ꓔ ꓡꓯ꓿ ꓣꓳ ꓔꓯ ꓠꓲꓹ ꓠꓴ ꓢꓲ ꓮꓽ ꓙꓵ ꓢꓲ ꓐꓯ ꓠꓬ ꓬꓲ ꓫꓵꓽ ꓡꓰ ꓣꓳ ꓝꓲꓸ ꓔꓯ꓾ ꓣꓳ ꓔꓯ꓾ ꓣꓳ ꓝꓲꓸ ꓗꓪ ꓐꓰ ꓗꓷ ꓩꓴ ꓗꓷ ꓢꓴ ꓢꓲ ꓒꓽ ꓬꓰ-ꓢꓴ ꓣꓳ ꓔꓯ ꓠꓲꓹ ꓠꓴ ꓟ ꓐꓯ ꓓꓴ ꓟ ꓬꓲ ꓟꓸ ꓟꓲ ꓠꓬ ꓫꓵꓽ ꓥ꓿ ꓣꓳ ꓔꓯ ꓝꓲꓸ ꓗꓪ ꓐꓰ ꓗꓷ ꓩꓴ ꓗꓷ ꓠꓹ ꓟ ꓐꓰ ꓣꓳ ꓥꓳ꓿ ꓞꓳ ꓤ ꓠꓲ ꓣꓳ ꓔꓯ ꓠꓲꓹ ꓠꓴ ꓟ ꓟꓽ ꓠꓲꓹ ꓠꓴ ꓟ꓾ ꓧꓪꓽ ꓗꓷ ꓡ ꓔꓯ ꓠꓲꓹ ꓠꓴ ꓟ ꓟꓽ ꓠꓲꓹ ꓠꓴ ꓟ꓾ ꓩꓴ ꓗꓷ ꓡ ꓔꓯ ꓠꓲꓹ ꓠꓴ ꓟ ꓟꓽ ꓠꓲꓹ ꓠꓴ ꓟ꓿ ꓪꓴꓸ ꓡꓰ ꓟꓬ ꓫꓵꓽ ꓬꓲ ꓟꓽ ꓐ ꓡ꓿ ꓣꓳ ꓔꓯ ꓝꓲꓸ ꓗꓪ ꓙꓳ ꓗꓷ ꓟꓽ ꓐ ꓡ꓿ ꓳ ꓘꓰ ꓓꓲ ꓠꓬ ꓟ ꓥ ꓐ ꓬꓲ ꓕꓽ ꓡꓯ ꓮ ꓠꓬꓲ ꓮ ꓠꓬꓲ ꓛꓳ ꓟ ꓥ ꓡꓳ ꓪꓴꓽ ꓛꓲ ꓐꓰ ꓐ ꓡꓯ꓿ ꓟꓲ ꓟꓲ ꓮ ꓔꓱꓹ ꓠꓯ ꓐ ꓡꓯ꓿ ꓥ ꓣꓳ ꓑꓲ ꓟꓬ ꓪꓴꓽ ꓐ ꓡꓯ꓿ ꓢꓰ ꓚꓳ ꓚꓲ꓿ ꓳ ꓘꓰ ꓓꓲ ꓠꓬ ꓔꓲ ꓗ ꓡ ꓮ ꓑꓲ ꓢꓴ ꓡꓯ SIN ꓢꓰ ꓝꓴꓲ ꓐꓯ ꓟ ꓓꓲ ꓠꓬ ꓥ ꓣꓳ ꓑꓬ ꓓꓰ ꓚ ꓟ ꓟ ꓔꓪ ꓘꓰ ꓟ ꓔꓲ ꓗ ꓑꓬ ꓓꓰ ꓚ ꓟ ꓘꓶ ꓡꓳ ꓟ ꓕꓲ ꓬꓰ ꓘꓶ ꓡꓳ ꓫꓵ ꓠꓯ ꓬꓰ ꓮ ꓑꓲ ꓐꓯ ꓟ ꓓꓲ ꓠꓬ ꓮ ꓑꓲ ꓔꓬ ꓪ ꓘꓶ ꓡꓳ ꓡꓰ ꓡ ꓟ ꓟ ꓳ ꓘꓰ ꓮ ꓑꓲ ꓢꓴ ꓣ ꓐꓰ ꓮ ꓢ ꓡꓯ ꓝꓴꓲ ꓐꓯ ꓟ ꓗꓪ ꓙꓳ ꓔꓴ ꓳ ꓘꓰ ꓮ ꓑꓲ ꓢꓴ ꓣ ꓐꓰ ꓮ ꓢ ꓡꓯ ꓝꓴꓲ ꓐꓯ ꓟ ꓗꓪ ꓙꓳ ꓔꓴ ꓮ ꓓ ꓬꓲ ꓪ ꓡ ꓗꓴ ꓙꓳ ꓐꓬꓱ ꓙꓰ ꓮ ꓓ ꓬꓲ ꓪ ꓡ ꓐꓰ ꓗ ꓳ ꓡꓯ ꓠꓹ ꓟ ꓐꓰ ꓐꓰ ꓠꓹ ꓟ ꓕꓳ ꓳ ꓘꓰ ꓐꓰ ꓡꓳ ꓐꓰ ꓐꓰ ꓠꓬ ꓥ ꓡꓯ ꓢ ꓡꓯ ꓓꓴ ꓐꓰ ꓑꓳ ꓗꓪ ꓢ ꓡꓯ ꓠꓹ ꓬꓳ ꓮ ꓔꓲ ꓗ ꓡ ꓡꓴ ꓡꓰ ꓮ ꓡꓳ ꓕꓲ ꓠꓬ ꓮ ꓑꓲ ꓢꓴ ꓡ ꓐꓰ ꓗ ꓢ ꓡꓯ ꓢꓴ ꓠꓬ ꓮ ꓓ ꓠꓯ ꓬꓲ ꓪ ꓪ ꓡ ꓟ ꓔꓯ ꓟ ꓮ ꓓ ꓬꓲ ꓪ ꓪꓴꓽ ꓟ ꓒ ꓢꓲ ꓗꓷ ꓡꓳ ꓗ ꓟ ꓑꓲ ꓫꓵ ꓐꓲ ꓔ ꓮ ꓓ ꓬꓲ ꓪ ꓔꓲ ꓐ ꓡꓯ ꓢ ꓢꓯꓼ ꓟ ꓡꓳ ꓮ ꓑꓲ ꓗ ꓫꓵ ꓐꓲ ꓔ ꓬꓲ ꓤ ꓥ ꓐꓯ ꓠꓴ ꓟ ꓕꓲ ꓟ ꓗꓷ ꓬꓲ ꓚꓬ ꓟ ꓮ ꓓꓯ ꓬꓲ ꓪ ꓡꓯ ꓬꓲ ꓝꓲ ꓐꓯ ꓡ ꓡꓰ ꓙꓽ ꓥ꓿ ꓮ ꓓꓯ ꓬꓲ ꓪ ꓡꓯ ꓬꓲ ꓙꓽ ꓥ ꓠꓽ ꓗ ꓮ ꓓꓯ ꓬꓲ ꓪ ꓡꓰ ꓝꓲ ꓗꓷ ꓮ ꓓꓯ ꓬꓲ ꓪ ꓡꓯ ꓪꓴ-ꓢ ꓠꓲ ꓟꓽ ꓚꓲ ꓟꓲ ꓙꓬ ꓡꓰ ꓫꓵ ꓙꓳ ꓥ ꓐꓯ ꓔ ꓠꓽ ꓠꓲ ꓝꓲ ꓙꓳ ꓥ꓿ ꓕꓽ ꓟꓲ ꓟ ꓬꓲ ꓠꓽ ꓢꓲ ꓢꓲ ꓟ ꓕꓲ ꓟ ꓙꓽ ꓗꓷ ꓡ ꓢꓲ ꓠꓲ ꓮ ꓫꓵ ꓥ꓿ ꓮ ꓟ ꓞꓳ ꓗ ꓡ ꓡꓰ ꓮ ꓓꓯ ꓬꓲ ꓪ ꓬꓲ ꓔꓯ ꓐꓰ ꓐꓯ ꓓꓳ ꓦꓴ ꓠꓲ ꓥ ꓟ ꓟ ꓥ ꓪ ꓡꓰ ꓐꓯ ꓮ ꓓꓯ ꓬꓲ ꓪ ꓟꓽ ꓙꓳ ꓔ ꓡ ꓫꓵ ꓙꓳ ꓮ ꓑꓲ ꓫꓵ ꓬꓰ ꓗꓹ ꓐ ꓟꓲ ꓙꓲ ꓟꓽ ꓒ ꓢꓲ ꓥ ꓠꓬ ꓮ ꓫꓵ ꓙꓳ ꓥ꓿ ꓓꓰ ꓗꓹ ꓐ ꓟꓲ ꓙꓲ ꓟꓽ ꓒ ꓢꓲ ꓠꓬ ꓐ ꓫꓵ ꓡꓯ ꓮ ꓑꓲ ꓫꓵ ꓡꓯ꓿ ꓔ ꓓꓴ ꓓꓰ ꓝꓴꓲ ꓕꓲ ꓟꓽ ꓟ ꓡꓯ ꓔ ꓐꓳ ꓐꓳ ꓔ ꓢꓲ ꓑꓬ ꓡꓰ ꓙ ꓪ ꓓꓰ ꓡ ꓢꓲ ꓠꓲ ꓡ ꓙ ꓟ ꓡꓴ ꓪꓴ ꓟꓽ ꓒ ꓢꓲ ꓗꓷ ꓐ ꓫꓵ ꓡꓯ ꓕꓲ ꓟꓽ ꓟ ꓑꓲ ꓙ ꓟ ꓕꓲ ꓟ ꓳ ꓘꓰ꓿ ꓬꓳ-ꓟ 53 ꓣꓳ-ꓟ ꓕꓳ ꓶ 5 ꓕꓱ ꓟ 13 ꓝꓲ ꓗꓪ ꓙꓵꓽ ꓗ ꓟꓽ ꓙꓳ ꓕꓯ ꓡꓰ ꓐꓯ ꓠꓬ ꓙꓵꓽ ꓢꓴ ꓝꓴꓲ ꓠꓬ ꓟꓲ ꓠꓯ ꓗꓪ ꓙꓳ ꓞꓹ ꓡꓳ꓿ ꓮꓸ ꓫꓵ ꓟꓽ ꓙꓳ ꓕꓯ ꓡꓰ ꓝꓴꓲ ꓙꓳˍ ꓥ꓿ ꓙꓵꓽ ꓗ ꓟ ꓡꓰ ꓟꓽ ꓟ ꓥ꓿ ပညတ်တရားဆိုတာ ပညတ်တရားက မရှိခင် လောကမှာ အပြစ်ဆိုတာ ဘာလဲ။ ရှိနေပြီးသား။ ဒါ ꓙꓵꓽ ꓗ ꓟ ꓡꓰ ꓟꓽ ꓟ ꓙꓽ ꓟꓲ ꓡꓳ ꓗꓷ ꓔꓯ ꓐꓯ ꓠꓬ ꓟꓽ ꓥ꓿ ꓙꓵꓽ ꓗ ꓐꓯ ꓟ ꓮ ꓡꓲ ꓟ ꓟ ꓕꓽ ꓬꓲ ꓕꓽ ꓫꓱꓹ ꓕꓽ ꓠꓶ ꓐꓯ ꓟ ꓮ ꓡꓲ ꓟ ꓟ ꓗꓪ ꓙꓳ ပညတ်တရား ꓐꓯ ꓟ ꓮ ꓡꓲ ꓟ ꓗꓪ ꓙꓳ ꓗꓪ ꓐꓯ ꓟꓳ-ꓫꓲ ꓗꓪ ꓙꓳ ꓡꓰ ꓕꓽ ꓣꓳ ꓐꓯ ꓟ ꓥ ꓐꓯ ꓫꓵ ꓟꓽ ꓥ ꓟꓽ ꓥ ꓟꓽ ꓥ꓿ ꓞꓳ ꓠꓬꓲ ꓠꓬꓲ ꓐꓯ ပညတ်တရား ꓐꓯ ꓡ ꓡꓰ ꓟ ꓡꓰ ꓙꓽ ꓟ ꓥ꓿ ꓟꓳ-ꓫꓲ ꓗꓪ ꓙꓳ ꓐꓯ ꓡ ꓠꓬꓲ ꓟꓳ-ꓫꓲ ꓗꓪ ꓙꓳ ꓟꓽ ꓥ ꓢꓲ ꓮ ꓗꓪ ꓙꓳ ꓥ꓿ ꓮ ꓓꓯ ꓬꓲ ꓪꓽ ꓔꓯ ꓮꓸ ꓫꓵ ꓥ꓿ ꓕꓽ ꓜꓽ ꓐꓯ ꓠꓴ ꓟ ꓟꓽ ꓢ ꓬꓰ ꓢꓴ ꓡꓯ ꓮ ꓔꓲ ဘုရားက ပညတ်ထားတာ။ ပညတ်ဆိုတာ မောရှေပညတ်ကို ပြောနေခြင်းမဟုတ်ဘူး။ ဘယ်ပညတ်လဲ။ အာဒံကို ဘုရားက ပညတ်တဲ့ ပညတ်ချက်ကို ပြောနေတာ။ ကြည့်နော်၊ ဒါအရေးကြီးတယ်နော်။ သစ်နာ်တောင်ကနေ ဆင်းတော့ ကြည့်ပါ။ သစ်နာ်တောင်ကနေ ဆင်းသက်တဲ့ ပညတ်တရားကို ပြောနေတာမဟုတ်ဘူး။ အဲ့ဒါက လူတွေ အပြစ်ထဲမှာ ဘာလဲ။ ကျဆုံးပြီးနောက်မှာ ဘာလဲ။ ဖြစ်ပေါ်လာတဲ့ ပညတ်တရား။ လူတွေ အပြစ်မလုပ်ခင်က ဘာရှိပြီးသားလဲ။ မဟုတ်ဘူးလေ။ လူတွေ အပြစ်မလုပ်ခင်က အပြစ်ထဲမှာ ဆိုတာ ꓝꓴꓲ ꓠꓯꓸꓼ ꓗꓪ ꓟꓽ ꓞꓲ ꓓꓴ ꓬꓲ ꓕꓽ ꓡꓰ ꓮꓸ ꓫꓵ ꓗꓪ ꓙꓵꓽ ꓗ ꓙꓳ ꓫꓵ ꓥ ꓪ꓿ ꓞꓳ ꓝꓴꓲ ꓠꓯꓸꓼ ꓗꓪ ꓟꓽ ꓞꓲ ꓓꓴ ꓕꓽ ꓡꓰ ꓮꓸ ꓫꓵ ꓗꓪ ꓠꓴ ꓟ ꓕꓽ ꓠꓴ မောရှေပညတ်ကို ပြောနေတာ မဟုတ်ဘူး။ လူတွေ အပြစ်မလုပ်ခင်က ဘာရှိပြီးသားလဲ။ ပညတ်တရား ရှိပြီးသား။ ပညတ်တရား မရှိခင်က ဘာရှိပြီးသားလဲ။ အပြစ်ရှိပြီးသား။ ဒီမှာ ခရုချာမှာ ꓮ ꓟꓲ ꓟ ꓝꓴꓲ ꓟ ꓔꓯ ꓪꓽ ꓣꓳ ꓔꓳ ꓫꓵꓽ ꓥ꓿ ꓮꓸ ꓫꓵ ꓟꓽ ꓙꓳ ꓕꓽ ꓡꓰ ꓐꓯ꓿ ꓫꓵꓽ ꓗ ꓟꓽ ꓙꓳ ꓕꓯ ꓡꓰ ꓮꓸ ꓫꓵ ꓙꓳ ꓐꓯ ꓐꓯ꓿ ꓝꓴꓲ ꓙꓳ ꓐꓯ꓿ ꓕꓲ ꓐꓳ ꓑ ꓡ ꓙꓽ ꓙꓽ ꓟ ꓕꓲ ꓟ ꓘꓹ ꓬꓲ ꓛꓬ ꓟ ꓮ ꓔꓯ ꓪꓽ ꓣꓳ ꓙꓽ ꓟ ꓮ ꓔꓯ ꓪꓽ ꓠꓽ ꓝꓴꓲ ꓚꓰ ꓟ ꓟꓽ ꓥ ꓡꓳ꓿ ꓬꓲ-ꓢ-ꓬ ꓕꓳ ꓗꓪ ꓠꓽ ꓠꓬ ꓦꓲ-ꓫꓬ-ꓬ 14:10 ꓗꓪ ꓠꓬ 11꓿ ꓠꓹ ꓟꓲ ꓠꓹ ꓟ ꓬꓲ ꓢꓲ ꓙꓰ ꓡ 28 13 ꓟ ꓠꓲ 16 ꓬꓲ ꓢꓲ ꓙꓰ ꓡ 28 13 ꓟ ꓠꓯ 16 ꓔꓲ ꓟ ꓔꓲ ꓟ ꓓꓻ ꓬꓲ ꓚꓰ ꓠꓹ ꓮ ꓑꓲ ꓢꓴ ꓡꓯ ꓠꓲ ꓬꓰ ꓪꓴ ꓚꓬꓴ ꓮ ꓓ ꓲ ꓪꓽ ꓪꓴ ꓐꓯ ꓔꓪ ꓟꓲ ꓠꓯ ꓮ ꓓ ꓲ ꓪꓽ ꓟ ꓑ ꓢꓲ ꓠꓬꓲ ꓗꓹ ꓪꓴ ꓮ ꓑꓲ ꓢꓴ ꓡ ꓫꓵ ꓓꓰ ꓓ ꓠꓹ ꓑꓲ ꓠꓬ ꓔꓲ ꓬꓰ ꓟ ꓫꓵ ꓟ ꓑꓲ ꓖꓶ ꓓꓰ ꓗ ꓑ ꓫꓵ ꓡꓯ ꓮ ꓑꓲ ꓫꓵ ꓡꓯ ꓮ ꓟꓲ ꓟ ꓕꓲ ꓟ ꓘꓹ ꓣꓳ ꓛꓲ ꓣꓳ ꓫꓬ ꓟ ꓕꓲ ꓟ ꓟ ꓣꓳ ꓛꓲ ꓕꓲ ꓟ ꓟ ꓙꓽ ꓜꓲ ꓡ ꓢꓲ ꓠꓬꓲ ꓪꓴꓸ ꓟ ꓗꓴ ꓓꓳ ꓝꓴꓲ ꓐꓯ ꓓꓴ ꓟ ꓡꓰ ꓪꓴꓸ ꓓꓽ ꓢꓲ ꓟꓳ ꓐ ꓡꓳ ꓫꓵ ꓮ ꓡꓲ ꓬꓲ ꓪꓽ ꓔꓯ ꓟꓽ ꓛꓲ ꓡ ꓫꓵ ꓓꓪ ꓙꓳ ꓐꓯ ꓢꓴ ꓙꓵꓽ ꓗ ꓟꓽ ꓐꓯ ꓡ ꓫꓵ ꓓꓪ ꓙꓳ ꓐꓯ ꓙꓵꓽ ꓗ ꓐꓯ ꓡ ꓡꓰ ꓟ ꓟ ꓔꓯ ꓐꓱ ꓫꓬ ꓕꓽ ꓜꓽ ꓕꓽ ꓜꓽ ꓐꓯ ꓡ ꓟꓳ-ꓫꓲ ꓢꓲ ꓠꓹ ꓪꓽ ꓚꓲ ꓪꓽ ꓚꓲ ꓟ ꓡꓰ ꓐꓯ ꓠꓽ ꓕꓽ ꓜꓽ ꓐꓯ ꓡ ꓐꓯ ꓠꓽ ꓕꓽ ꓜꓽ ꓕꓽ ꓜꓽ ꓟ ꓗꓴ ꓓꓳ ꓠꓲ ꓢꓲ ꓠꓹ ꓪꓽ ꓚꓲ ꓗꓪ ꓟ ꓙꓵꓽ ꓗ ꓟ ꓠꓽ ꓫꓵ ꓟ ꓝꓴꓲ ꓬꓲ ꓗꓷ ꓗꓸ ꓠꓯꓸ ꓢꓲ ꓠꓲ ꓮꓸ ꓫꓵ ꓥ ꓙꓵꓽ ꓗ ꓤ ꓠꓲ ꓟ ꓢꓰꓼ ꓗꓷ ꓤ ꓢꓸ ꓫꓵ ꓥ ꓘꓴ ꓓꓵ ꓟ ꓫꓬꓹ ꓠꓬ ꓗꓹ ꓪ ꓡꓯ ꓮ ꓓꓲ ꓟ ꓙꓵꓽ ꓡ ꓤ ꓢꓸ ꓫꓵ ꓥ ꓞꓰꓻ ꓡ ꓠꓲ ꓐꓯ ꓠꓲ ꓤ ꓘꓴ ꓗꓳ ꓠꓬ ꓪꓰ ꓔ ꓥ ꓪꓴꓸ ꓡꓯ ꓟꓲ ꓚꓽ ꓚꓽ ꓐꓯ ꓓ ꓠꓽ ꓝꓴꓲ ꓡꓰ ꓟꓽ ꓬꓰ ꓕꓽ ꓡꓯꓸ ꓫꓵ ꓙꓳ ꓥ ꓙꓵꓽ ꓗ ꓙꓳ ꓥ ꓠꓹ ꓟ ꓝꓴꓲ ꓡꓰ ꓟꓽ ꓬꓰ ꓕꓽ ꓡꓯꓸ ꓫꓵ ꓙꓳ ꓥ ꓙꓵꓽ ꓗ ꓟꓽ ꓐꓯ ꓕꓽ ꓡꓯꓸ ꓫꓵ ꓙꓳ ꓥ ꓪꓴꓸ ꓕꓽ ꓝꓴꓲ ꓟꓽ ꓓ ꓠꓽ ꓣꓳ ꓡꓰ ꓟꓽ ꓬꓰ ꓕꓽ ꓙꓳ ꓫꓬ ꓮ ꓓꓯ ꓬꓲ ꓪꓽ ꓔꓯ ꓟꓽ ꓚꓰꓼ ꓢꓲ ꓟꓴ ꓗꓪ ꓟꓲ ꓠꓯꓹ ꓟꓽ ꓚꓰꓼ ꓕꓽ ꓡꓰ ꓝꓴꓲ ꓬꓰ ꓫꓵ ꓥ ꓙꓳ ꓥ ꓮꓸ ꓫꓵ ꓗꓳ ꓗꓪ ꓒꓳꓹ ꓬꓲ-ꓢ-ꓬ ꓕꓳ ꓶ ꓬꓲ-ꓢ-ꓬ 14 10 11 ꓗꓪ ꓔꓯ ꓐꓯ ꓠꓬ ꓐꓯ ꓟ ꓡꓳ ꓒ ꓡ ꓬꓰ ꓡꓰ ꓢꓴ ꓒ ꓡ ꓬꓰ ꓡꓰ ꓔꓳ ꓡꓴ ꓐꓹ ꓡꓳ ꓗ ꓔꓲ ꓓꓲ ꓡꓰ ꓥ ꓔꓳ ꓗꓷ ꓔꓳ ꓮ ꓠꓯ ꓐ ꓡꓰ ꓗ ꓥ ꓠꓯ ꓔꓴ ꓐ ꓡꓰ ꓗ ꓔꓲ ꓔꓳ ꓔꓲ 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 ꓔꓴ ꓡꓲ ꓬꓰ ꓟꓳ ꓔ ꓐ ꓡ ꓡꓳ ꓐ ꓡ ꓠꓹ ꓠꓯ ꓠꓯ ꓔꓲ ꓞꓳ ꓙ ꓡꓰ ꓐꓲ ꓗ ꓔꓲ ꓮ ꓠꓯ ꓗꓳ ꓗꓪ ꓠꓬ ꓗꓴ ꓒꓲ ꓡꓰ ꓔꓲ ꓐꓳ ꓡꓯ ꓐꓲ ꓗꓪ ꓠꓬ ꓗꓴ ꓞꓳ ꓡꓰ ꓬꓰ ꓫꓵ ꓐ ꓡꓰ ꓫꓵ ꓐ ꓡꓰ ꓗ ꓔꓲ ꓗꓳ ꓔꓳ ꓢꓯꓼ ꓡꓰ ꓚꓳ ꓢꓳ ꓙ ꓡꓰ ꓢꓯꓼ ꓡꓯ ꓒ ꓙꓰ ꓟ ꓐꓴ ꓓꓰꓽ ꓠꓹ ꓪ ꓬꓲ ꓫꓬ ꓬꓲ ꓒ ꓠꓽ ꓠꓯꓼ ꓔ ꓟꓳꓻ ꓔ ꓙꓰ ꓔꓲ ꓐꓲ ꓟꓳꓻ ꓗꓪ ꓐꓰ ꓗ ꓚ ꓡꓰ ꓐꓲ ꓔ ꓗ ꓮ ꓓꓲ ꓐꓲ ꓔꓳ ꓗꓳ ꓠꓯꓸ ꓢꓯꓼ ꓔꓳ ꓔꓲ ꓐꓲ ꓡꓰ ꓡꓯ ꓮ ꓪ ꓘꓳ ꓡꓯ ꓙꓰ ꓗꓳ ꓕꓯ ꓬꓰ ꓡꓰ ꓓꓰꓽ ꓗ ꓔꓲ ꓗꓸ ꓡꓰ ꓗꓪ ꓟꓲ ꓟꓳ ꓓꓳ ꓥ ꓔꓯ ꓟꓲ ꓑꓬ ꓕꓲ ꓬꓲ ꓚꓬ ꓓꓳ ꓐꓳ ꓟ ꓥ ꓐꓯ ꓡꓰ ꓐꓳ ꓥ ꓠꓬ ꓐꓰ ꓬꓰ ꓟꓯꓸ ꓠꓽ ꓐꓯ ꓬꓰ ꓡꓰ ꓓꓳ ꓓꓳ ꓐꓳ ꓟ ꓥ ꓕꓯ ꓟꓲ꓿ ꓳ ꓘꓰ꓿ ꓮ ꓑꓲ ꓐꓰ ꓗ ꓢ ꓮ ꓓ ꓬꓲ ꓪꓽ ꓮ ꓔꓲ ꓗ ꓡ ꓮ ꓑꓲ ꓗ ꓐꓰ ꓗ ꓢ ꓡ ꓕꓲ ꓟ ꓗꓪ ꓡꓳ ꓔꓴ ꓪ ꓗ ꓠꓽ ꓠꓽ ꓡꓴ-ꓢꓲ-ꓩ ꓬꓰ ꓠꓽ ꓡꓳ ꓠꓽ ꓠꓬ ꓮ ꓑꓲ ꓢꓴ ꓪ ꓢ အခုဒီကျမ်းချက်ဖတ်နေတဲ့အချိန်မှာ ကမ္ဘာမြေကြီးဆိုတာ မရှိသေးဘူး။ အာဒံဧဝနဲ့ မဖန်ဆင်းသေးဘူး။ ဘုရားရဲ့ ပလ္လင် ဘုရားရဲ့ ကောင်းကင်တမန် ကမ္ဘာမြေကြီး မတည်ခင်မှာ မွတ်ကွက်မြေနဲ့ မချီမိကြလေ ချို့စာ မချီမိကြလေ ဘုရားက ကမ္ဘာမြေကြီး လူသား မဖန်ဆင်းခင်မှာ ဘာကို ဖန်ဆင်းလဲဆိုရင် ကောင်းကင်တမန်များကို ဖန်ဆင်းထားတယ်။ မွတ်ကွက်မြေနဲ့ မချီစာ အတဲ့ မချီတဲ့ ရှိချင်ဟာစနေ မွတ်ကွက်စတူစတူလည်း ကြည့်လို့ရှိတယ်။ ရာဇဝတ် ဒီအဖြစ်အပျက်က ဧဒင်ဥယျာဉ် မစသေးဘူးနော်။ သဘောပေါက်တယ်နော်။ ဧဒင်ဥယျာဉ် မစခင်က ဘာရှိနေပြီလဲ။ အပြစ်ရှိနေပြီ။ ဘယ်ကစလဲ။ သင်သည် သင့်နှလုံးသားနဲ့ နူးညံ့နူးညံ့မှ ကွာရှိမှ ထေလူပဲကို ဝမ်းမြောက်ရှိမှ ဝဆာယီချီယီတဲ့ စကွတ်တဲ့ကြမို့ မို့လို့ယီစတဲ့ရှိမှဝါဘီ တေဝါကလေးစံမလို့ စွိပဲမညာတဲ့ ဝတူတူရှိမငါ လူစဖာ နီမကွာတူနေ ဝတူရှိငါ ꓪ ꓔ ꓠꓬꓲ ꓫꓬꓹ ꓪ ꓮ ꓟ ꓝꓴꓲ ꓒ ꓐꓯ ꓠꓽ ꓮ ꓓꓯ ꓬꓲ ꓪꓽ ꓣꓳ ꓕꓽ ꓐꓯ ꓟ ꓝꓴꓲ ꓒ ꓐꓯ ꓠꓽ ꓮ ꓓꓯ ꓬꓲ ꓪꓽ ꓕꓽ ꓐꓯ ꓡꓴ-ꓢꓲ-ꓩ ꓟꓴꓽ ꓗꓪ ꓟꓲ ꓠꓯ ꓡꓰ ꓟꓽ ꓛꓲ ꓕꓽ ꓡꓰ ꓮ ꓓꓯ ꓬꓲ ꓪꓽ ꓡꓰ ꓟꓽ ꓛꓲ ꓕꓽ ꓡꓰ ꓟꓲ ꓠꓯ ꓗꓪ ꓝꓴꓲ ꓙꓳ ꓫꓵꓽ ꓐꓷ ꓮ ꓡꓲ ꓟ ꓔꓯ ꓙꓳ ꓥ ꓠꓲꓹ ꓟ ꓗꓪ ꓐꓯ ꓠꓬ ꓮ ꓡꓲ ꓟ ꓗꓪ ꓠꓲꓹ ꓟ ꓗꓪ ꓥ ꓠꓴ ꓠꓬ ꓠꓴ ꓠꓲꓹ ꓟ ꓗꓪ ꓕꓲ ꓟꓶ ꓠꓲꓹ ꓠꓲ ꓐꓯ ꓫꓵꓽ ꓥ ꓠꓲꓹ ꓟ ꓗꓪ ꓣꓳ ꓙꓽ ꓟꓶ ꓓꓳ ꓫꓵꓽ ꓥ ꓠꓲꓹ ꓟ ꓗꓪ ꓣꓳ ꓙꓽ ꓟꓶ ꓓꓰꓽ ꓗ ꓝꓴꓲ ꓛꓱꓽ ꓣꓳ ꓫꓬ ꓟ ꓬꓲ ꓜꓳ ꓟ ꓥ ꓪꓴꓸ ꓕꓲ ꓪꓽ ꓕꓲ ꓪꓽ ꓬꓲ ꓫꓵꓸ ꓕꓲ ꓔꓳ ꓠꓬꓲ ꓞꓲ ꓕꓲ ꓞꓲ ꓢ ꓞꓲ ꓛꓳ ꓗꓪ ꓠꓽ ꓠꓬꓲ ꓠꓴ ꓔꓯ ꓚꓰꓼ ꓟ ꓬꓯꓼ ꓠꓬꓲ ꓗꓪ ꓐꓰ ꓐꓯ ꓠꓬ ꓠꓴ ꓝꓲꓸ ꓬꓰ ꓟ ꓕꓲ ꓠꓬꓲ ꓗꓪ ꓛꓲ ꓠꓴ ꓠꓬ ꓙꓵꓻ ꓫꓬꓹ ꓟ ꓥ ꓡꓳ꓿ ꓮ ꓡꓲ ꓟ ꓡꓰ ꓐꓯ ꓠꓬꓲ ꓫꓬ ꓡꓴ-ꓢꓲ-ꓩ ꓡꓰ ꓐꓯ ꓠꓬꓲ ꓫꓬ ꓡꓴ-ꓢꓲ-ꓩ ꓡꓰ ꓚꓰꓼ ꓕꓲ ꓠꓬꓲ ꓟ ꓝꓴꓲ ꓙꓳ ꓟ ꓙꓳ ꓙꓵꓻ ꓫꓬꓹ ꓟ ꓙꓵꓻ ꓫꓬꓹ ꓮ ꓡꓲ ꓠꓬꓲ ꓟ ꓝꓴꓲ ꓧꓪ ꓪ ꓣꓳ ꓫꓬ ꓥꓪ ꓥ ꓛꓲ ꓠꓬꓲ ꓕꓲ ꓟ ꓠꓽ ꓠꓬꓲ ꓪꓴ-ꓢ ꓐꓰ ꓕꓲ ꓗꓪ ꓗꓷ ꓞꓲ ꓓꓴ ꓟ ꓟꓴꓽ ꓗꓪ ꓝꓲ ꓓꓴ ꓔꓴ ꓔꓴ ꓟꓴ ꓟꓴ ꓟ ꓬꓲ ꓮ ꓟꓴꓽ ꓗꓪ ꓝꓲ ꓪꓴ-ꓢ ꓡꓰ ꓫꓱꓸ ꓖꓶ ꓟ ꓪ ꓫꓵ ꓟ ꓪꓴꓸ ꓓꓴ ꓧꓳꓽ ꓢꓴ ꓟ ꓠꓯ ꓬꓲ ꓤ ꓟ ꓓꓴ ꓟ ꓬꓲ ꓗꓴ ꓓꓲ ꓟ ꓠꓹ ꓫꓵ ꓔꓳ ꓙ ꓫꓱꓸ ꓖꓶ ꓟꓴꓽ ꓗꓪ ꓗꓷ ꓮ ꓟꓴ ꓫꓵ ꓗꓲ ꓗꓳ ꓡꓰ ꓔꓳ ꓙ ꓠꓯ ꓗꓷ ꓗꓲ ꓗꓳ ꓟ ꓪꓴꓸ ꓔ ꓪ ꓡꓰ ꓗꓷ ꓓꓽ ꓣ ꓟ ꓡꓲ ꓩꓴ ꓟ ꓠꓴ ꓮ ꓡꓲ ꓩꓴ ꓟ ꓠꓴ ꓐꓯ ꓟ ꓗꓲ ꓐꓳ ꓪ ꓠ ꓗꓪ ꓗꓲ ꓐꓳ ꓕꓱ ꓟ ꓠꓽ ꓮ ꓟꓶ ꓡꓰ ꓥ ꓪꓴꓽ ꓠꓽ ꓢꓲ ꓙꓽ ꓪ ꓗꓪ ꓟ ꓮꓸ ꓫꓵ ꓣꓳ ꓠꓬꓲ ꓪꓴꓽ ꓗꓪ ꓧꓪ ꓟ ꓗꓴ ꓟ ꓡꓰ ꓐꓳ ꓕꓲ ꓚꓪ ꓣꓳ ꓠꓬꓲ ꓮꓸ ꓫꓵ ꓥ ꓐꓯ ꓕꓽ ꓟꓴꓽ ꓗꓪ ꓕꓲ ꓚꓱꓹ ꓮꓸ ꓫꓵ ꓥ ꓟꓴꓽ ꓗꓪ ꓟ ꓗꓹ ꓠꓬꓲ ꓮꓸ ꓠꓴ ꓟ ꓐꓯ ꓕꓽ ꓠꓽ ꓠꓬꓲ ꓮꓸ ꓠꓴ ꓟ ꓠꓯ ꓟꓴꓽ ꓗꓪ ꓟ ꓠꓯ ꓕꓲ ꓚꓪ ꓪꓴꓽ ꓗꓪ ꓣꓳ ꓗꓪ ꓮꓽ ꓔ ꓒ ꓒ ꓦ ꓙꓵ ꓫꓵ ꓠꓯ ꓮ ꓐ ꓮꓽ ꓔꓳ ꓠꓬꓲ ꓠ ꓗꓹ ꓡꓰ ꓕꓽ ꓠꓴ ꓠꓽ ꓘꓶꓸ ꓔꓬ ꓕꓽ ꓠꓬꓲ ꓟꓽ ꓛꓲ ꓛꓬ ꓔꓴ ꓠꓴ ꓡꓯꓼ ꓒꓯꓹ ꓟ ꓕꓲ ꓕꓲ ꓡꓳ ꓠꓬ ꓢꓴ ꓟꓳ ꓠ ꓗꓹ ꓗꓪ ꓕꓲ ꓕꓳ ꓕꓳ ꓡꓰ ꓟꓶ ꓠꓬ ꓟꓶ ꓠꓬ ꓝꓲ ꓙꓽ ꓪ ꓕꓽ ꓗꓲ ꓐꓳ ꓠꓬꓲ ꓢꓴ ꓠꓽ ꓔꓯ ꓡꓰ ꓮꓽ ꓔꓳ ꓔꓳ ꓕꓲ ꓠꓬ ꓕꓲ ꓐꓲ ꓟꓽ ꓠꓬꓲ ꓠꓬꓲ ꓫꓬꓼ ꓐꓳ ꓗꓪ ꓢꓪꓸ ꓡꓰ ꓕꓲ ꓙꓳ ꓬꓲ ꓢꓯꓼ ꓟ ꓙꓲ ꓖꓶ ꓟ ꓗꓪ ꓪ ꓗꓪ ꓕꓯ ꓟꓲ ꓟ ꓗꓪ ꓗꓴ ꓢꓴ ꓟ ꓗꓪ ꓕꓽ ꓪꓴꓸ ꓡꓰ ꓬꓰ ꓗꓷ ꓟ ꓬꓰ ꓟ ꓪꓴꓸ ꓟ ꓡꓰ ꓐꓳ ꓔ ꓡꓴ-ꓢꓲ-ꓩ ꓐꓯ ꓕꓲ ꓟ ꓥ ꓠꓲ ꓬꓲ ꓟꓸ ꓟꓲ ꓠꓹ ꓫꓵ ꓟ ꓐꓯ ꓕꓽ ꓠꓽ ꓬꓲ ꓢꓯꓼ ꓟ ꓡꓰ ꓗꓹ ꓬꓰ ꓪꓴꓸ ꓫꓬ ꓟꓶ ꓢꓯꓼ ꓐꓯ ꓠꓬ ꓟꓶ ꓢꓯꓼ ꓬꓲ ꓪꓽ ꓡꓰ ꓔꓯ ꓠꓬꓲ ꓥꓪ ꓢ ꓔꓯ ꓡꓰ ꓢꓳ ꓚꓬ ꓢꓳ ꓟ ꓚꓬ ꓢꓳ ꓟ ꓚꓬ ꓬꓲ ꓔꓯ ꓪꓽ ꓪꓴꓸ ꓔꓳ ꓟꓲ ꓔꓯ ꓮ ꓡꓲ ꓡꓯꓹ ꓟ ꓡꓰ ꓠꓲ ꓪꓴꓸ ꓡꓰ ꓪꓴ-ꓢ ꓡꓰ ꓫꓱꓸ ꓖꓶ ꓗ ꓔꓳ ꓫꓵ ꓫꓱꓸ ꓖꓶ ꓟ ꓪꓴꓸ ꓔꓳ ꓘꓳ ꓢꓳ ꓫꓵ ꓪꓴꓸ ꓔꓯ ꓬꓲ ꓮ ꓡꓲ ꓙꓽ ꓟꓶ ꓪ ꓕꓲ ꓗꓪ ꓪꓴ-ꓢ ꓠꓬ ꓠꓴ ꓪꓽ ꓕꓲ ꓗꓪ ꓗꓷ ꓬꓰ ꓡꓯꓼ ꓒꓯꓹ ꓘꓶꓽ ꓠꓲ ꓬꓲ ꓠꓬ ꓟ ꓪꓴꓸ ꓔꓯ ꓟꓴꓽ ꓗꓪ ꓝꓲ ꓔꓴ ꓟꓴ ꓟ ꓠꓬ ꓫꓵꓽ ꓥ ꓫꓵꓽ ꓟꓴꓽ ꓗꓪ ꓐꓶꓽ ꓠ ꓠꓯꓸ ꓗꓷ ꓟꓴꓽ ꓗꓪ ꓟꓽ ꓙꓵꓻ ꓫꓬ ꓟꓽ ꓙꓳ ꓟ ꓠꓯꓸ ꓐꓯ ꓠꓬ ꓐꓶꓽ ꓢꓯꓼ ꓟꓽ ꓙꓳ ꓟ ꓪꓴꓸ ꓗꓪ ꓢꓯꓼ ꓙꓽ ꓟꓽ ꓙꓳ ꓟ ꓠꓯꓸ ꓐꓯ ꓠꓬ ꓪꓴꓸ ꓗꓪ ꓛꓲ ꓟꓽ ꓗꓪ ꓙꓳ ꓙꓳ ꓕꓽ ꓟꓴꓽ ꓗꓪ ꓡꓰ ꓐꓶꓽ ꓡ ꓐꓶꓽ ꓡ ꓔ ꓡ ꓬꓲ ꓮ ꓡꓲ ꓙꓽ ꓟ ꓠꓹ ꓥ ꓔꓯ ꓫꓱꓸ ꓖꓶ ꓥ ꓐꓯ ꓗ ꓡ ꓐꓯ ꓥ ꓡꓯ ꓟ ꓥ ꓪ ꓡꓯ ꓟ ꓬꓲ ꓔꓯ ꓫꓱꓸ ꓖꓶ ꓠꓬꓲ ꓫꓵꓽ ꓥ ꓮ ꓡꓲ ꓟ ꓔꓯ ꓫꓱꓸ ꓖꓶ ꓠꓬꓲ ꓫꓵꓽ ꓪꓴ-ꓢ ꓔꓯ ꓫꓱꓸ ꓖꓶ ꓠꓬꓲ ꓪ ꓬꓲ ꓟꓳꓻ ꓟ ꓗꓳ ꓓꓳ ꓬꓲ ꓡꓰ ꓙꓽ ꓟ ꓐꓯ ꓠꓽ ꓮ ꓟꓳ ꓟ ꓚꓳ ꓠꓽ ꓥ ꓔꓯ ꓫꓱꓸ ꓖꓶ ꓡ ꓠꓽ ꓢꓲ ꓬꓲ ꓗꓷ ꓪꓴ ꓪꓴ-ꓢ ꓕꓲ ꓟ ꓔꓯ ꓠꓽ ꓥ ꓬꓲ ꓧꓪ ꓟ ꓔꓯ ꓕꓲ ꓡꓲ ꓕꓲ ꓡꓲ ꓡꓳ ꓞꓰꓻ ꓕꓲ ꓢꓲ ꓪꓴ-ꓢ ꓠꓬꓲ ꓖꓴ ꓟ ꓗꓪ ꓥ ꓫꓬꓹ ꓪ ꓐꓯ ꓠꓽ ꓟꓷꓽ ꓠꓷꓹ ꓗꓪ ꓙꓳ ꓐꓯ ꓫꓵꓽ ꓟ ꓥ ꓠꓲꓹ ꓟ ꓗꓪ ꓙꓳ ꓫꓵꓽ ꓟ ꓓꓴꓽ ꓙꓽ ꓓꓴꓽ ꓙꓽ ꓠꓴ ꓪꓴꓸ ꓙꓵꓽ ꓟ ꓗꓪ ꓙꓳ ꓝꓲ ꓟ ꓪꓴꓸ ꓔꓴ ꓪ ꓟꓴꓽ ꓗꓪ ꓟꓲ ꓠꓯꓹ ꓟꓽ ꓚꓬꓹ ꓢꓲ ꓟ ꓮ ꓔꓯ ꓬꓲ ꓪꓽ ꓔꓯ ꓡꓯꓸ ꓫꓵꓽ ꓟ ꓟꓽ ꓚꓬꓹ ꓢꓲ ꓟ ꓪꓴꓸ ꓔꓲ ꓣꓳ ꓟꓽ ꓥ ꓙꓽ ꓙꓽ ꓟꓽ ꓥ ꓝꓲ ꓟ ꓮ ꓔꓯ ꓬꓲ ꓪꓽ ꓔꓯ ꓐꓯ ꓟ ꓮ ꓔꓯ ꓬꓲ ꓪꓽ ꓠꓽ ꓬꓲ ꓪꓴꓸ ꓔꓲ ꓙꓳ ꓠꓴ ꓟ ꓔꓯ ꓡꓯꓼ ꓗꓪ ꓫꓴ ꓪ ꓡꓰ ꓫꓵꓽ ꓬꓲ ꓪꓴꓸ ꓟ ꓠꓽ ꓞꓳ ꓤ ꓟꓽ ꓥ ꓡꓴ-ꓢꓲ-ꓩ ꓗꓪ ꓚꓳ ꓪꓴꓸ ꓔꓴ ꓫꓵꓽ ꓪꓴꓸ ꓠꓽ ꓮ ꓗꓴ ꓛꓬ ꓟꓲ ꓕꓲ ꓟ ꓠꓽ ꓞꓳ ꓤ ꓐꓲ ꓖꓶ ꓠꓹ ꓟꓽ ꓥ ꓟꓽ ꓥ ꓐꓳ ꓬꓲ ꓪꓴꓸ ꓔꓲ ꓬꓲ ꓢꓴ ꓣꓳ ꓟ ꓐꓲ ꓖꓶ ꓢꓲ ꓝꓲ ꓟꓳ ꓫꓬ ꓐꓳ ꓳ ꓘꓰ ꓪꓴꓸ ꓔꓴ ꓡꓴ-ꓢꓲ-ꓩ ꓐꓯ ꓠꓴ ꓠꓽ ꓫꓵꓽ ꓥ ꓮ ꓠꓴ ꓑꓲ ꓠꓬ ꓟ ꓕꓲ ꓔꓲ ꓔꓳ ꓣꓳ ꓟꓲ ꓑ ꓕ ꓘꓹ ꓣꓳ ꓐ ꓡꓯ ꓔꓴ ꓕꓯ ꓟ ꓫꓵ ꓐꓲ ꓔ ꓒꓬꓹ ꓠꓯ ꓔꓳ ꓒꓬꓹ ꓐꓯ ꓡꓳ ꓑꓳ ꓤ ꓟꓬꓱ ꓠꓯ ꓒꓬꓹ ꓠꓲ ꓔꓲ ꓮꓳ ꓢꓴ ꓐꓲ ꓬꓰ ꓟ ꓡꓯ ꓢꓴ ꓔꓳ ꓟꓬꓱ ꓤꓲ ꓥ ꓔꓴ ꓕꓯ ꓟ ꓫꓵ ꓐꓲ ꓔ ꓔꓯ ꓝꓲ ꓟ ꓥ꓿ ꓪꓴꓸ ꓟ ꓑꓳꓸ ꓓꓴ ꓠꓬꓲ ꓡꓴ-ꓢꓲ-ꓩ ꓠꓬ ꓠꓬꓲ ꓟꓳꓻ ꓓꓴ ꓔꓯ ꓔꓯꓹ ꓐꓰ ꓢꓴ꓿ ꓮ ꓟꓲ ꓠꓬꓲ ꓟ ꓡꓴ-ꓢꓲ-ꓩ ꓐꓯ ꓮꓸ ꓫꓵ ꓥ꓿ ꓡꓴ-ꓢꓲ-ꓩ ꓢꓴ ꓔꓯ ꓔꓯꓹ ꓐꓯ ꓗ ꓮ ꓡꓲ ꓥꓳ ꓐꓯ ꓠꓬ ꓔꓯ ꓢ ꓥ ꓓꓴ꓿ ꓮ ꓟꓲ ꓟ ꓡꓴ-ꓢꓲ-ꓩ ꓢꓴ ꓔꓯ ꓔꓯꓹ ꓐꓯ ꓡꓯ ꓮ ꓡꓲ ꓥꓳ ꓐꓯ ꓡꓯ ꓔꓯ ꓢ ꓥ ꓓꓴ꓿ ꓕꓲ ꓡꓱ ꓫꓬ ꓐ ꓗꓪ ꓩꓴ ꓫꓵ ꓟꓶ ꓐꓯ ꓡꓯ ꓠꓬꓲ bring the light ꓐꓯ ꓐ꓿ Bring ꓐꓯ ꓟ ꓔꓯ ꓢ ꓥ꓿ The light ꓮ ꓡꓲ ꓬꓰ ꓫꓵ ꓟ ꓠꓬꓲ ꓟꓳꓻ ꓓꓴ ꓕꓯ ꓡ bring the light ꓐꓯ ꓐ꓿ ꓪ ꓠꓬꓲ ꓡꓴ-ꓢꓲ-ꓩ ꓐꓯ ꓠꓬꓲ ꓟꓳꓻ ꓓꓴ ꓔꓯ ꓔꓯꓹ ꓐꓰ ꓢꓴ ꓮ ꓡꓲ ꓥꓳ ꓐꓯ ꓡꓯ ꓔꓯ ꓢ ꓟꓲ ꓡꓳ ꓓꓴ꓿ ꓳ ꓘꓰ ꓔꓬ ꓗ ꓮ ꓡꓲ ꓮ ꓡꓲ ꓮ ꓡꓲ ꓫꓵ ꓔꓬ ꓙꓳ ꓠꓽ ꓡꓯ ꓐ ꓒꓲ ꓠꓲ ꓡꓯ ꓙꓳ ꓠꓽ ꓐꓯ ꓡꓯ ꓗꓷ ꓟ ꓮ ꓡꓲ ꓙꓳ ꓠꓽ ꓟꓲ ꓡ ꓟꓲ ꓡ ꓟꓳ ꓟ ꓠꓴ ꓪꓽ ꓕꓲ ꓟ ꓟꓳ ꓟ ꓟꓳ ꓪ ꓠꓬꓲ ꓮ ꓡꓲ ꓕꓲ ꓟ ꓮ ꓡꓲ ꓕꓲ ꓟ ꓐꓳ ꓓꓴ ꓪꓽ ꓟꓳ ꓟ ꓟꓳ ꓟ ꓟꓳ ꓟꓳ ꓟ ꓠꓽ ꓐ ꓠꓬꓲ ꓟꓳ ꓓꓴ ꓡꓯ ꓮ ꓡ ꓮ ꓡꓲ ꓡꓰ ꓙꓳ ꓠꓽ ꓡꓯ ꓗꓷ ꓟ ꓡꓳ ꓔꓱꓹ ꓡꓯ ꓗꓷ ꓟ ꓡꓳ ꓡꓯ ꓙꓳ ꓫꓵ ꓡꓯ ꓔ ꓟ ꓡꓳ ꓗꓷ ꓟ ꓞꓳ ꓡ ꓠꓬꓲ ꓠꓬꓲ ꓟ ꓠꓬꓲ ꓮ ꓡꓲ ꓟ ꓠꓬꓲ ꓠꓬꓲ ꓟꓳ ꓐꓰ ꓫꓵ ꓥ ꓠꓬꓲ ꓠꓬꓲ ꓟꓳ ꓙ ꓠꓬ ꓗ ꓮ ꓠꓯ ꓢꓳ ꓟꓳ ꓠꓬꓲ ꓟꓳ ꓓꓴ ꓟ ꓔꓯ ꓪ ꓡ ꓪ ꓠꓬꓲ ꓟꓳ ꓪ ꓡꓰ ꓙ ꓟꓳ ꓠꓬꓲ ꓥ ꓟ ꓥ ꓪ ꓠꓽ ꓥ ꓡꓰ ꓙ ꓟꓳ ꓪ ꓐꓰ ꓠꓬ ꓠꓬꓲ ꓟꓳ ꓓꓴ ꓔꓯ ꓔꓯꓹ ꓐꓰ ꓢꓴ ꓠꓬ ꓠꓬꓲ ꓟꓳ ꓓꓴ ꓟ ꓒꓬꓱꓼ ꓡ ꓠꓬꓲ ꓫꓵꓽ ꓣꓳ ꓪ ꓡꓰ ꓛꓬ ꓡꓰ ꓙꓽ ꓙ ꓮ ꓡꓲ ꓪꓴꓽ ꓔꓯ ꓢ ꓠꓯ ꓡꓴ ꓠꓯ ꓮ ꓡꓲ ꓥ ꓔꓳ ꓡ ꓮ ꓡꓲ ꓥ ꓐꓯ ꓓꓳ ꓮ ꓕꓯ ꓟ ꓫꓵ ꓬꓰ ꓮ ꓡꓲ ꓪꓴꓽ ꓔꓯ ꓢ ꓐꓰ ꓡꓴ ꓬꓰ ꓐ ꓡꓯ ꓮ ꓕꓯ ꓟ ꓫꓵ ꓬꓰ ꓔꓯ ꓟ ꓡꓴ-ꓢꓲ-ꓩ ꓐ ꓒꓲ ꓫꓵ ꓠꓯ ꓮ ꓡꓲ ꓪꓴꓽ ꓔꓯ ꓢ ꓠꓹ ꓔꓳ ꓪ ꓫꓵ ꓥ ꓟ ꓒꓲ ꓫꓵ ꓠꓹ ꓪꓴꓽ ꓔꓴ ꓗꓳ ꓔ ꓬꓰ ꓓꓰ ꓮ ꓡꓲ ꓒꓲ ꓫꓵ ꓠꓹ ꓙꓽ ꓙ ꓥ ꓔ ꓔꓴ ꓔꓬ ꓥ ꓔ ꓟ ꓡꓴ-ꓢꓲ-ꓩ ꓐꓯ ꓟ ꓠꓬ ꓠꓬꓲ ꓟꓳ ꓓꓴ ꓔꓯ ꓔꓯꓹ ꓐꓰ ꓢꓴ ꓐꓯ ꓠꓬ ꓮ ꓡꓲ ꓪꓴꓽ ꓔꓯ ꓢ ꓠꓹ ꓔꓳ ꓮ ꓡꓲ ꓪꓴꓽ ꓔꓯ ꓢ ꓠꓹ ꓔꓳ ꓔꓴ ꓗꓳ ꓔ ꓐ ꓒꓲ ꓫꓵ ꓠꓹ ꓮ ꓡꓲ ꓒꓲ ꓫꓵ ꓠꓹ ꓪꓴꓽ ꓡꓰ ꓞꓲ ꓡꓴ ꓫꓵ ꓟꓳ ꓪꓴꓽ ꓡꓰ ꓞꓲ ꓡꓴ ꓒ ꓠꓹ ꓙꓽ ꓙ ꓥ ꓕꓲ ꓗꓹ ꓕꓲ ꓧꓪ ꓣꓳ ꓡꓯ ꓐꓳ ꓢ ꓠꓬ ꓫꓵ ꓠꓬ ꓠꓬꓲ ꓟꓳ ꓓꓴ ꓔꓯ ꓫꓵ ꓥ ꓪꓴ-ꓢ ꓟꓲ ꓓꓴ ꓔꓯ ꓫꓵ ꓥ ꓫꓵ ꓔꓳ ꓢꓴ ꓣꓳ ꓕꓲ ꓗꓹ ꓕꓲ ꓧꓪ ꓣꓳ ꓮꓲ ꓔ ꓪꓴ-ꓢ ꓟꓲ ꓓꓴ ꓪꓴꓽ ꓪꓴꓽ ꓠꓬꓲ ꓫꓵ ꓔ ꓟ ꓔ ꓠꓬ ꓐꓯ ꓠꓬ ꓪꓴꓽ ꓠꓬꓲ ꓫꓵ ꓪꓴꓽ ꓠꓬꓲ ꓟ ꓫꓵ ꓮꓲ ꓟꓲ ꓠꓬꓲ ꓗꓴ ꓓꓴ ꓞꓳ ꓗꓪ ꓧꓹ ꓬꓰ ꓞꓰꓻ ꓬꓰ ꓟꓸ ꓒ ꓐꓴ ꓞꓰꓻ ꓬꓰ ꓐꓯ ꓠꓬ ꓮ ꓡꓲ ꓟ ꓟꓲ ꓞꓰꓻ ꓫꓵ ꓮ ꓡꓲ ꓠꓬ ꓔꓯ ꓢꓴ ꓪꓴꓽ ꓔꓯ ꓫꓵ ꓗ ꓠꓽ ꓠꓲ ꓫꓵ ꓫꓵ ꓮ ꓡꓲ ꓔꓯ ꓟ ꓔꓯ ꓗꓴ ꓞꓳ ꓕꓲ ꓟ ꓟ ꓟꓲ ꓗꓪ ꓘꓶꓸ ꓓꓳ ꓡ ꓐꓯ ꓠꓬ ꓟ ꓔꓯ ꓗꓴ ꓡ ꓥ ꓡꓲ ꓙꓽ ꓟꓶ ꓗꓪ ꓥ ꓡꓰ ꓬꓰ ꓧꓳꓽ ꓗꓴ ꓕꓲ ꓟ ꓥ ꓟ ꓠꓬ ꓡ ꓥ꓿ ꓠꓴ ꓟ ꓤ ꓠꓬꓲ ꓠꓬ ꓥ ꓟ ꓠꓬ ꓠꓬ ꓠꓴ ꓪ ꓐꓯ ꓠꓴ ꓪꓴꓸ ꓟ ꓟ ꓓꓳ ꓡ ꓕꓽ ꓠꓽ ꓠꓲ ꓝꓴꓲ ꓟ ꓪꓴꓸ ꓗꓪ ꓡꓰ ꓪꓴꓸ ꓓꓳ ꓫꓵꓽ ꓟ ꓥ꓿ ꓘꓴ ꓞꓳ ꓗꓪ ꓟꓶ ꓬꓰ ꓠꓴ ꓟꓲ ꓟꓲ ꓘꓴ ꓞꓳ ꓗꓪ ꓧꓳꓽ ꓕꓲ ꓟ ꓙꓽ ꓟ ꓠꓹ ꓟ꓿ ꓥ ꓠꓽ ꓫꓵꓻ ꓟꓽ ꓘꓴ ꓥ ꓠꓽ ꓫꓵꓻ ꓟꓽ ꓥ꓿ ꓥ ꓠꓽ ꓮꓸ ꓫꓵ ꓥ꓿ ꓪꓴ-ꓢ ꓫꓵꓽ ꓓꓴ ꓡꓴ ꓓꓰꓽ ꓟ ꓡꓰ ꓥ꓿ ꓟꓽ ꓓ ꓟ ꓠꓽ ꓪꓴ-ꓢ ꓟꓲ ꓓꓳꓽ ꓢꓲ ꓥ ꓕꓱ ꓡꓱ ꓐꓯ ꓘꓴ ꓞꓳ ꓟ ꓡꓴ ꓫꓵꓽ ꓔꓲ ꓗꓹ ꓡꓳ꓿ ꓮ ꓔꓯ ꓔꓯ ꓔ ꓟ ꓫꓵꓻ ꓮ ꓘꓶ ꓫꓵꓽ ꓠꓯ ꓥ ꓠꓲ ꓥꓳ ꓪ ꓪ ꓪꓴ-ꓢ ꓟꓽ ꓪꓴ-ꓢ ꓥ ꓠꓲ ꓥꓳ ꓠ ꓥ ꓕꓲ ꓗꓹ ꓪ ꓕꓲ ꓡꓴ ꓢꓲ ꓐꓳ ꓡꓰ ꓗꓷ ꓣꓳ ꓫꓵꓽ ꓮ ꓡꓲ ꓪꓴꓽ ꓔꓯ ꓢ ꓪ ꓔꓳ ꓐꓯ ꓠꓬ ꓠꓬꓲ ꓟꓳꓻ ꓓꓴ ꓔꓯ ꓔꓯ ꓐꓰ ꓢꓴ ꓪ ꓠꓬ ꓠꓬꓲ ꓟꓳꓻ ꓓꓴ ꓪ ꓔꓯ ꓡꓰ ꓬꓲ ꓪꓴꓽ ꓠꓬꓲ ꓟꓳꓻ ꓐꓯ ꓟ ꓐꓯ ꓮ ꓡꓲ ꓟ ꓐꓳ ꓓꓴ ꓟ ꓠꓬꓲ ꓟꓳꓻ ꓓꓴ ꓔꓯ ꓟ ꓐꓳ ꓓꓴ ꓬꓲ ꓪꓴꓽ ꓠꓬꓲ ꓟꓬ ꓠꓹ ꓟ ꓬꓲ ꓪꓴꓽ ꓠꓬꓲ ꓟꓳꓻ ꓢꓴ ꓡꓯꓼ ꓡꓯ ꓟꓳꓻ ꓫꓬꓼ ꓡꓯ ꓐꓯ ꓪ ꓡꓯ ꓟꓲ ꓬꓰ ꓙꓽ ꓟ ꓐꓯ ꓠꓽ ꓥ ꓠꓽ ꓔꓲ ꓔꓬ ꓫꓬꓼ ꓔꓲ ꓞꓲ ꓔꓬ ꓔꓯ ꓟ ꓘꓳ ꓥ ꓕꓲ ꓟ ꓔꓲ ꓗꓹ ꓬꓲ ꓫꓵꓽ ꓟ ꓠꓴ ꓪꓴꓽ ꓙꓳ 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 ꓬꓲ ꓙꓳ ꓬꓲ ꓟ ꓥ ꓮ ꓘꓶ ꓬꓲ ꓚꓬ ꓟ ꓟꓲ ꓟꓲ ꓣꓳ ꓣꓳ ꓢ ꓠꓽ ꓠꓲ ꓪꓴꓽ ꓧꓪ ꓫꓵꓽ ꓠꓽ ꓔ ꓠꓽ ꓠꓲ ꓕꓲ ꓟ ꓟ ꓕꓲ ꓟ ꓟ ꓡ ꓞꓳ ꓕꓲ ꓣꓳ ꓣꓳ ꓠꓬ ꓡꓰ ꓐꓯ ꓡ ꓠꓴ ꓪꓽ ꓫꓬꓹ ꓔꓶ ꓗꓳ ꓞꓳ ꓠꓽ ꓟ ꓕ ꓟ ꓠꓴ ꓔꓬ ꓫꓬꓹ ꓡꓰ ꓐꓯ ꓡ ꓠꓽ ꓡꓰ ꓐꓯ ꓥ ꓬꓲ ꓔꓲ ꓢꓴ ꓠꓬ ꓟꓲ ꓐꓯ ꓗꓴ ꓤ ꓕꓲ ꓟ ꓟ ꓙꓽ ꓡ ꓔ ꓬꓲ ꓪꓴꓸ ꓡꓰ ꓔꓲ ꓔꓯ ꓐꓯ ꓠꓴ ꓔ ꓡ ꓢꓴ ꓠꓬ ꓟ ꓥ ꓥ ꓟ ꓥ ꓬꓲ ꓪꓴꓸ ꓗꓪ ꓚꓳ ꓔꓯ ꓠꓲ ꓢꓯꓼ ꓐꓯ ꓣꓳ ꓫꓵꓽ ꓟ ꓪꓴꓸ ꓗꓪ ꓔꓳ ꓠꓲ ꓮ ꓘꓶ ꓬꓲ ꓚꓬ ꓟ ꓠꓬꓲ ꓠꓴ ꓔꓳ ꓢꓲ ꓗꓪ ꓟ ꓗꓷ ꓠꓹ ꓟ ꓬꓲ ꓠꓬꓲ ꓠꓬꓲ ꓟꓳꓻ ꓓꓳ ꓟ ꓔꓲ ꓠꓬ ꓫꓵꓽ ꓥ ꓟ ꓥ ꓟ ꓬꓲ ꓠꓬꓲ ꓠꓬꓲ ꓟꓳꓻ ꓓꓳ ꓫꓵꓽ ꓥ ꓬꓲ ꓪꓴꓸ ꓢꓲ ꓠꓬꓲ ꓠꓬꓲ ꓘꓴ ꓓꓴ ꓞꓳ ꓗꓪ ꓢꓴ ꓠꓬꓲ ꓓꓽ ꓟ ꓪ ꓞꓰꓻ ꓠꓴ ꓔꓲ ꓥ ꓞꓳ ꓡ ꓗꓷ ꓮ ꓬꓲ ꓠꓬꓲ ꓪ ꓫꓵꓽ ꓥ ꓠꓬꓲ ꓓꓳ ꓖꓶ ꓡ ꓟ ꓠꓬꓲ ꓠꓬꓲ ꓟ ꓟꓲ ꓚ ꓕ ꓠꓴ ꓢꓯꓼ ꓙꓳ ꓟ ꓠꓬꓲ ꓟ ꓠꓽ ꓠꓴ ꓠꓴ ꓠꓬꓲ ꓔꓬ ꓚꓬꓴ ꓐꓯ ꓡ ꓬꓲ ꓪꓴꓸ ꓕꓲ ꓗꓹ ꓔꓯ ꓪ ꓟ ꓗꓪ ꓡꓰ ꓗꓹ ꓬꓰ ꓕꓲ ꓗꓹ ꓪ ꓗꓴ ꓠꓴ ꓠꓴ ꓫꓵꓽ ꓪ ꓟ ꓠꓴ ꓠꓬꓲ ꓡꓯ ꓟ ꓪ ꓡꓯ ꓠꓴ ꓡꓰ ꓗꓴ ꓡꓰ ꓕꓽ ꓗꓹ ꓟ ꓗꓷ ꓠꓬꓲ ꓚꓬꓴ ꓝꓴꓲ ꓐꓯ ꓟ ꓗꓪ ꓙꓳ ꓔꓴ ꓮ ꓡꓲ ꓪꓴꓸ ꓪꓴꓸ ꓟ ꓮ ꓡꓲ ꓢꓴ ꓔꓴ ꓠꓬꓲ ꓟꓳꓻ ꓓꓳ ꓔꓯ ꓔꓯ ꓐꓰ ꓢꓴ ꓠꓬ ꓮ ꓡꓲ ꓗ ꓡ ꓠꓲꓹ ꓫꓵ ꓫꓵ ꓥ꓿ ꓠꓬꓲ ꓟꓳꓻ ꓓꓳ ꓪꓴꓸ ꓟ ꓟ ꓗꓹ ꓠꓲꓹ ꓫꓵ ꓫꓵ ꓙꓽ ꓙ ꓟ ꓥ꓿ ꓟ ꓗꓷ ꓠꓬꓲ ꓚꓬꓴ ꓟ ꓠꓬꓲ ꓠꓬꓲ ꓙꓳ ꓟ ꓙꓳ ꓮ ꓡꓲ ꓪꓴꓽ ꓔꓯ ꓢꓳ ꓠꓯꓸ ꓡꓳ ꓐ ꓒꓲ ꓛꓲ ꓠꓯ ꓔꓴ ꓐꓯ ꓥ꓿ ꓮ ꓡꓲ ꓒꓲ ꓛꓲ ꓡꓳ ꓮ ꓡ ꓐꓯ ꓬꓲ ꓛꓲ ꓢꓴ ꓟ ꓡꓴ ꓢꓲ ꓗꓪ ꓬꓲ ꓚ ꓢꓴ ꓛꓲ ꓥ꓿ ꓮ ꓡꓲ ꓪꓴꓽ ꓔꓯ ꓢꓳ ꓠꓯꓸ ꓡꓳ ꓐ ꓡꓯ ꓮ ꓡꓲ ꓒꓲ ꓛꓲ ꓡꓳ ꓘꓹ ꓡꓰ ꓒꓬꓹ ꓬꓲ ꓪꓴꓽ ꓠꓳ ꓫꓵ ꓣꓳ ꓕꓲ ꓫꓬꓹ ꓬꓲ ꓚ ꓡꓳ ꓐ ꓡꓯ ꓮ ꓡꓲ ꓒꓬꓹ ꓬꓲ ꓪꓴꓽ ꓠꓳ ꓐ ꓡꓯ ꓪꓴꓽ ꓦ ꓒꓲ ꓛꓲ ꓠꓽ ꓠꓽ ꓛꓲ ꓠꓴ ꓬꓰ ꓔꓲ ꓗ ꓡꓱ ꓬꓲ ꓚꓬ ꓐꓯ ꓕꓯ ꓗꓹ ꓕꓱ ꓟ ꓠꓬ ꓮ ꓓꓲ ꓬꓰ ꓙꓳ ꓠꓴ ꓟ ꓟꓴ ꓪ ꓕꓽ ꓬꓲ ꓠꓬꓲ ꓬꓲ ꓪꓴꓸ ꓕꓲ ꓟ ꓕꓲ ꓟ ꓢꓴ ꓟ ꓥ꓿ ꓝꓴꓲ ꓠꓬ ꓧꓪ ꓙꓳ ꓓꓴ ꓮ ꓐꓯ ꓠꓽ ꓠꓬꓲ ꓡꓴ ꓢꓴ ꓧꓪ ꓙꓳ ꓓꓴ ꓮ ꓟꓴ ꓗꓪ ꓟꓲ ꓠꓬ ꓟꓽ ꓚꓰꓼ ꓔ ꓡꓰ ꓫꓵꓽ ꓥ꓿ ꓝꓴꓲ ꓪꓴꓸ ꓓꓴ ꓥ ꓮ ꓟꓲ ꓡꓰ ꓟ ꓟꓴ ꓗꓪ ꓟꓲ ꓠꓬ ꓟꓽ ꓚꓰꓼ ꓔ ꓡꓰ ꓫꓵꓽ ꓥ꓿ ꓮ ꓓꓯ ꓝꓴꓲ ꓟꓽ ꓬꓰ ꓡꓴ ꓠꓽ ꓡꓰ ꓝꓴꓲ ꓟꓽ ꓟꓶ ꓟꓽ ꓐꓯ ꓮ ꓓꓯ ꓪꓴꓸ ꓓꓴ ꓟꓴ ꓠꓽ ꓟꓴ ꓟꓽ ꓓ꓿ ꓮ ꓓꓯ ꓪꓴꓸ ꓠꓽ ꓚꓽ ꓚꓽ ꓐꓯ ꓕꓽ ꓝꓴꓲ ꓪꓴꓸ ꓟ ꓠꓴ ꓪꓽ ꓞꓳ ꓟ ꓪꓽ ꓙꓳ ꓡꓰ ꓫꓵꓽ ꓢꓲ ꓝꓴꓲ ꓛꓲ ꓟ ꓪꓽ ꓠꓬꓲ ꓬꓲ ꓪꓴꓽ ꓫꓵꓽ ꓟꓽ ꓥ꓿ ꓪꓽ ꓬꓲ ꓪꓴꓽ ꓔꓴ ꓡꓰ ꓙꓳ ꓟ ꓫꓵꓽ ꓬꓲ ꓪꓴꓽ ꓟꓽ ꓥ꓿ ꓳ ꓘꓰ ꓡ ꓢꓴ ꓮ ꓑꓲ ꓗ ꓗ ꓐ ꓟꓲ ꓙꓲ ꓟꓽ ꓒ ꓢꓲ ꓗꓷ ꓮ ꓔ ꓬꓲ ꓪꓽ ꓑꓲ ꓟꓽ ꓡꓳ ꓘꓰ ꓥ ꓡꓯ ꓐ ꓡꓯ ꓫꓵꓽ ꓐꓲ ꓕ ꓔ ꓢꓴ ꓔ ꓪꓴꓽ ꓠꓽ ꓡꓳ ꓗ ꓐ ꓡꓳ ꓘꓰ ꓫꓵꓽ ꓟꓲ ꓡꓯ ꓥ ꓬꓲ ꓪꓴꓽ ꓟꓽ ꓪꓴꓽ ꓟꓽ ꓳ ꓘꓰ ꓡ ꓢꓴ ꓠꓬꓲ ꓮ ꓗꓴ ꓪꓽ ꓙꓳ ꓡꓳ ꓮ ꓑꓲ ꓪꓴꓽ ꓒꓲ ꓫꓵꓽ ꓠꓬꓲ ꓡ ꓢꓴ ꓮ ꓑꓲ ꓗ ꓐ ꓡꓯ ꓮ ꓑꓲ ꓔꓲ ꓬꓰ ꓐ ꓮ ꓑꓲ ꓔꓲ ꓬꓰ ꓬꓰ-ꓢꓴ ꓙꓳ ꓪ ꓝꓴꓲ ꓝꓴꓲ ꓬꓲ ꓪ ꓮ ꓑꓲ ꓔꓲ ꓬꓰ ꓬꓰ ꓝꓴꓲ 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 ꓬꓲ ꓝꓴꓲ ꓐꓲ ꓮ ꓑꓲ ꓔꓲ ꓬꓰ ꓬꓰ ꓬꓲ ꓛꓬ ꓗ ꓐ ꓡꓯ ꓠꓽ ꓐ ꓪ ꓟꓽ ꓐꓲ ꓟꓲ ꓟ ꓐꓯ ꓠꓬ ꓟꓽ ꓐꓲ ꓟꓲ ꓟ ꓝꓴꓲ ꓐꓯ ꓟꓲ ꓟ ꓟꓲ ꓟ ꓠꓬ ꓫꓵꓽ ꓥ꓿ ꓬꓲ ꓟꓽ ꓐꓲ ꓟꓲ ꓟ ꓐꓯ ꓠꓬ ꓬꓲ ꓟꓽ ꓐꓲ ꓟꓲ ꓟ ꓬꓲ ꓟꓽ ꓐꓲ ꓟꓲ ꓟ ꓥ ꓔ ꓗꓴ ꓠꓬ ꓫꓵꓽ ꓥ꓿ ꓝꓴꓲ ꓟꓳ ꓥ ꓔ ꓟꓲ ꓟ ꓬꓲ ꓟꓽ ꓐꓲ ꓟꓲ ꓟ ꓥ ꓔ ꓗꓴ ꓫꓵꓽ ꓥ꓿ ꓝꓴꓲ ꓟꓳ ꓥ꓿ ꓕꓲ ꓟ ꓗꓷ ꓠꓬꓲ ꓛꓬ ꓥ꓿ ꓠꓬꓲ ꓟ ꓕꓲ ꓟ ꓠꓬ ꓕꓲ ꓗꓪ ꓠꓬꓲ ꓬꓲ ꓟꓽ ꓐꓲ ꓟꓲ ꓟ ꓬꓲ ꓐꓯ ꓠꓴ ꓟ ꓠꓬ ꓫꓵꓽ ꓥ꓿ ꓟꓽ ꓬꓲ ꓟ ꓕꓲ ꓟ ꓠꓬꓲ ꓦ ꓬꓲ ꓐꓯ ꓟ ꓔꓯ ꓬꓲ ꓟ ꓔ ꓐꓯ ꓮ ꓑꓲ ꓗ ꓠꓴ ꓐꓯ ꓫꓵ ꓬꓰ ꓟ ꓝꓴꓲ ꓐꓯ ꓟ ꓠꓬ ꓫꓵꓽ ꓥ꓿ ꓟꓽ ꓐꓲ ꓡꓰ ꓟ ꓬꓲ ꓟꓽ ꓐꓲ ꓡꓰ ꓟ ꓝꓴꓲ ꓐꓯ ꓟ ꓠꓬ ꓫꓵꓽ ꓥ꓿ ꓦ ꓬꓲ ꓐꓯ ꓟ ꓠꓬ ꓫꓵꓽ ꓥ꓿ ꓬꓲ ꓟꓽ ꓮ ꓑꓲ ꓔꓲ ꓬꓰ ꓬꓰ ꓡꓰ ꓗ ꓐ ꓡꓯ ꓮ ꓑꓲ ꓔꓲ ꓬꓰ ꓬꓰ ꓬꓲ ꓟꓽ ꓥ ꓢꓲ ꓠꓲ ꓔ ꓕ ꓮ ꓑꓲ ꓔꓲ ꓬꓰ ꓬꓰ ꓬꓲ ꓛꓬ ꓗ ꓮ ꓑꓲ ꓔꓲ ꓬꓰ ꓬꓰ ꓩꓳ ꓗ ꓢꓲ ꓗ ꓔꓲ ꓟꓽ ꓡ ꓬꓲ ꓠꓽ ꓫꓵ ꓬꓰ ꓟꓽ ꓠꓬ ꓟꓽ ꓑꓲ ꓮ ꓡꓲ ꓥ ꓐꓯ ꓠꓽ ꓡꓳ ꓟꓳ ꓡꓯ ꓡꓰ ꓐꓯ ꓠꓽ ꓑꓲ ꓠꓬ ꓔꓲ ꓬꓰ ꓪꓴ ꓟꓽ ꓑꓲ ꓢꓳ ꓠꓽ ꓛꓲ ꓟꓽ ꓡꓰ ꓐꓯ ꓡꓯ ꓟꓽ ꓥ ꓑꓲ ꓠꓬ ꓔꓲ ꓬꓰ ꓪꓴ ꓟꓽ ꓑꓲ ꓢꓳ ꓠꓽ ꓛꓲ ဒီအရာ မလုပ်တဲ့အရာ ဆိုတဲ့အရာ ဘာလဲ။ လုပ်လိုက်ခြင်းက အပြစ်တရားပဲ။ ꓪ ꓠꓽ ꓬꓳ ꓠ ꓬꓳ ꓠ ꓢꓴ ꓣꓳ ꓟ ꓘꓪ ꓟ ꓘꓪ ꓟ ꓘꓪ ꓟ ꓟ ꓢꓴ ꓢꓴ ꓕꓲ ꓬꓲ ꓢꓴ ꓔꓯ ꓛꓬ ꓬꓰ ꓟ ꓛꓬ ꓬꓰ ꓛꓬ ꓬꓰ ꓪ ꓟ ꓛꓬ ꓬꓰ ꓟ ꓟ ꓛꓬ ꓬꓰ ꓢꓴ ꓒꓴ ꓘꓪ ꓟ ꓘꓪ ꓟ ꓘꓪ ꓟ ꓟ ꓘꓪ ꓡꓯ ꓘꓪ ꓟ ꓢꓴ ꓢꓯꓸ ꓙꓰ ꓘꓪ ꓟ ꓘꓪ ꓬꓰ ꓪ ꓙꓳ ꓢꓴ ꓟ ꓘꓪ ꓪ ꓔ ꓔ ꓪ ꓕꓲ ꓟ ꓥꓳ ꓮ ꓪ ꓞꓳ ꓠꓬꓲ ꓠꓬꓲ ꓠꓴ ꓠꓬꓲ ꓮ ꓡꓲ ꓠꓬꓲ ꓠꓬꓲ ꓗꓪ ꓫꓵ ꓠꓬ ꓡꓱ ꓬꓰ ꓡꓰ ꓥ ꓐꓹ ꓐ ꓟ ꓡꓳ ꓐꓴ ꓥ ꓓꓴ ꓡꓰ ꓮ ꓑꓲ ꓔꓬ ꓪꓴꓽ ꓡꓳ ꓠꓯ ꓮ ꓠꓽ ꓬꓲ ꓙꓲ ꓙ ꓥ ꓔꓴ ꓟꓲ ꓬꓰ ꓡꓯ ꓫꓵ ꓥ ꓟꓲ ꓟ ꓪꓴꓽ ꓔꓴ ꓑꓲ ꓢꓲ ꓡꓯ ꓟ ꓘꓳ ꓪꓴꓽ ꓔꓴ ꓢꓯꓼ ꓗꓷ ꓡꓯ ꓟ ꓘꓳ ꓪꓴꓽ ꓔ ꓢꓴ ꓥ ꓡꓳ ꓐ ꓬꓰ ꓟ ꓗꓷ ꓓꓰ ꓫꓵ ꓬꓰ ꓟ ꓦ ꓡꓱ ꓠꓽ ꓬꓰ ꓠꓽ ꓗꓴ ꓙꓳ ꓐꓰ ꓟꓽ ꓬꓰ ꓐꓰ ꓟꓽ ꓬꓰ ꓪꓴꓽ ꓢꓴ ꓡ ꓥ ꓡꓳ ꓐ ꓟꓽ ꓡꓳ ꓘꓰ ꓟꓽ ꓡꓳ ꓘꓰ ꓠꓬ ꓮ ꓬꓰ ꓪꓴꓽ ꓡꓳ ꓥ ꓡꓳ ꓟꓽ ꓡꓳ ꓪꓴꓽ ꓦ ꓡꓱ ꓟ ꓡ ꓔ ꓟꓲ ꓑꓲ ꓢꓴ ꓡ ꓡꓳ ꓘꓰ ꓠꓬ ꓮ ꓬꓰ ꓟꓽ ꓡꓳ ꓬꓰ ꓡꓯ ꓮ ꓑꓲ ꓐꓯ ꓪ ꓐꓯ ꓬꓰ ꓢꓴ ꓢꓯꓼ ꓗꓷ ꓟ ꓧꓪ ꓡꓰ ꓐꓯ ꓟꓲ ꓢꓴ ꓡꓰ ꓫꓵ ꓡ ꓞꓳ ꓟꓴ ꓠꓯ ꓗꓷ ꓑ ꓟꓴ ꓔ ꓬꓰ ꓫꓵ ꓡꓰ ꓐꓯ ꓞꓲ ꓟ ꓙꓱ ꓗꓷ ꓦ ꓐꓴ ꓓꓴ ꓟ ꓣꓳ ꓢꓲ ꓠꓹ ꓐꓴ ꓐꓯ ꓟ ꓐꓯ ꓢꓲ ꓫꓬ ꓔꓳ ꓪ ꓐꓯ ꓪ ꓡꓯ ꓗꓹ ꓠꓴ ꓙꓳ ꓟ ꓙꓳ ꓡꓳ ꓔꓶ ꓞꓳ ꓫꓬ ꓔꓯ ꓖꓶ ꓐꓯ ꓡꓯ ꓗꓹ ꓖꓶ ꓠꓬ ꓪ ꓡꓳ ꓐꓯ ꓠꓬ ꓮ ꓔ ꓫꓵ ꓔꓲ ꓣꓱ ꓔ ꓗꓷ ꓢꓲ ꓟ ꓗꓪ ꓗꓹ ꓠꓲ ꓗꓹ ꓗꓹ ꓢ ꓬꓰ ꓪ ꓟ ꓟ ꓬꓲ ꓢ ꓬꓰ ꓢꓲ ꓔ ꓟ ꓟ ꓟ ꓬꓲ ꓢ ꓬꓰ ꓟ ꓟ ꓢꓲ ꓔ ꓟ ꓟ ꓡꓯ ꓗꓹ ꓗꓹ ꓢꓴ ꓗꓪ ꓟ ꓫꓬ ꓪ ꓕꓲ ꓞꓳ ꓕꓲ ꓙꓳ ꓧꓳ ꓟ ꓫꓬ ꓟ ꓟ ꓣꓱ ꓫꓵ ꓤ ꓡꓰ ꓙꓳ ꓟ ꓐꓯ ꓟ ꓡ ꓛꓲ ꓡꓴ ꓛꓲ ꓡꓰ ꓦꓲ ꓡꓲ ꓧꓳ ꓦꓲ ꓢꓲ ꓟ ꓡꓰ ꓧꓳ ꓙꓳ ꓟ ꓐꓯ ꓪ ꓠꓽ ꓝꓴꓲ ꓟ ꓬꓲ ꓠꓬ ꓠꓴ ꓕꓲ ꓗꓹ ꓠꓲ ꓠꓴ ꓢꓯꓼ ꓟꓬ ꓟꓴ ꓫꓵ ꓟ ꓟ ꓢꓲ ꓙꓬ ꓔꓳ ꓗꓪ ꓬꓲ ꓠꓽ ꓔ ꓟ ꓠꓴ ꓬꓲ ꓠꓬ ꓟ ꓬꓲ ꓠꓬ ꓐꓯ ꓠꓬ ꓠꓴ ꓡ ꓪ ꓠꓽ ꓟꓳ ꓔꓴ ꓟ ꓑꓲ ꓜꓲ ꓪ ꓝꓴꓲ ꓔꓯ ꓡꓰ ꓢꓲ ꓧꓪ ꓡꓰ ꓐꓯ ꓙꓳ ꓫꓵ ꓪ ꓠꓽ ꓔꓴ ꓠꓲꓹ ꓦ ꓡꓱ ꓙꓳ ꓪ ꓠꓬ ꓢꓲ ꓠꓽ ꓡꓰ ꓠꓽ ꓟ ꓔ ꓠꓽ ꓠꓽ ꓫꓵ ꓥ ꓘꓳ ꓟ ꓘꓳ ꓠꓯ ꓟ ꓠꓯ ꓮ ꓘꓶ ꓠꓬ ꓫꓵ ꓥ ꓟ ꓬꓲ ꓠꓬ ꓮ ꓘꓶ ꓔ ꓟ ꓠꓽ ꓟ ꓬꓲ ꓠꓬ ꓔ ꓠꓽ ꓪ ꓟ ꓡꓰ ꓕꓲ ꓦ ꓡꓱ ꓬꓲ ꓠꓬ ꓠꓽ ꓪ ꓡꓰ ꓟꓲ ꓢꓲ ꓫꓬ ꓔꓳ ꓠꓲ ꓐꓯ ꓠꓴ ꓪ ꓡꓰ ꓠꓲ ꓟ ꓔ ꓢꓴ ꓟ ꓠꓴ ꓬꓲ ꓐꓯ ꓠꓴ ꓫꓵ ꓥ ꓬꓲ ꓠꓽ ꓔ ꓢ ꓟ ꓮ ꓢꓴ ꓠꓴ ꓕꓽ ꓬꓲ ꓐꓯ ꓠꓴ ꓟ ꓬꓲ ꓠꓬ ꓟ ꓮ ꓟꓶ ꓬꓲ ꓐꓯ ꓠꓴ ꓟ ꓬꓲ ꓠꓬ ꓥ ꓫꓵ ꓥ ꓬꓲ ꓐꓯ ꓠꓴ ꓫꓵ ꓬꓲ ꓠꓬ ꓟ ꓠꓴ ꓟ ꓐꓯ ꓠꓬ ꓮ ꓠꓽ ꓛꓱ ꓛꓲ ꓠꓽ ꓦ ꓐꓲ ꓐꓲ ꓠꓬ ꓟ ꓮ ꓠꓬꓲ ꓜꓲ ꓠꓬ ꓠꓽ ꓢꓴ ꓔꓯ ꓢꓴ ꓔꓯ ꓪꓴꓸ ꓓꓵ ꓪꓴꓸ ꓡꓰ ꓫꓸ ꓢꓴ ꓔꓯ ꓪꓴꓸ ꓡꓰ ꓬꓲ ꓠꓬ ꓟ ꓪꓴꓸ ꓟ ꓗꓴꓸ ꓓꓴ ꓠꓲ ꓬꓲ ꓐꓯ ꓠꓴ ꓟ ꓟ ꓬꓲ ꓠꓬ ꓕꓽ ꓠꓽ ꓕꓽ ꓬꓰ ꓐꓯ ꓓꓴ ꓟ ꓠꓴ ꓟꓽ ꓬꓰ ꓛꓳ ꓬꓰ ꓐꓯ ꓖꓶ ꓠꓲ ꓮꓸ ꓫꓵ ꓬꓲ ꓙꓲ ꓗꓪ ꓟ ꓟꓽ ꓙꓳ ꓬꓰ ꓟꓽ ꓐꓲ ꓜꓲ ꓬꓰ꓿ ꓕꓲ ꓐꓲ ꓠꓽ ꓠꓲ ꓮꓸ ꓫꓵ ꓥ ꓕꓲ ꓛꓳ ꓡꓰ ꓐꓽ ꓡꓯ ꓟꓲ ꓔ ꓑꓬ ꓠꓯ ꓡꓳ ꓢꓴ ꓡꓯ ꓢꓲ ꓬꓰ ꓠꓹ ꓐꓽ ꓡꓯ ꓤ ꓠꓹ ꓡꓯ ꓬꓲ ꓐꓯ ꓟ ꓫꓵ ꓥ ꓮꓽ ꓙꓵ ꓬꓲ ꓐꓽ ꓡꓳ ꓫꓵ ꓠꓬ ꓕꓳ ꓕꓲ ꓪꓴꓸ ꓬꓲ ꓐꓽ ꓡꓳ ꓫꓵ ꓠꓬ ꓟ ꓞꓳ ꓐꓲ ꓶ ꓪꓽ ꓘꓴ ꓐ ꓡ ꓟꓲ ꓔ ꓑꓳꓸ ꓐ ꓡ ꓫꓸ ꓢꓴ ꓟꓴ ꓓꓳ ꓬꓲ ꓙ ꓐ ꓡ ꓖꓶ ꓡꓰ ꓥ ꓐꓯ ꓟꓲ ꓬꓲ ꓟ ꓩꓴ ꓠꓬ ꓕꓽ ꓬꓲ ꓐꓯ ꓟ ꓬꓲ ꓖꓶ ꓠꓬ ꓬꓲ ꓐꓯ ꓟ ꓠꓲ ꓬꓲ ꓪꓽ ꓘꓴ ꓐꓯ ꓕꓽ ꓬꓲ ꓐꓯ ꓟ ꓠꓯ ꓫꓵ ꓥ ꓕꓲ ꓧꓪꓹ ꓬꓲ ꓗꓷ ꓠꓬ ꓟ ꓐꓳ ꓝꓴꓲ ꓐꓯ ꓟ ꓬꓲ ꓔꓶ ꓙꓱ ꓠꓽ ꓠꓲ ꓟꓽ ꓐꓲ ꓜꓲ ꓐꓯ ꓟ ꓢꓷꓸ ꓡꓰ ꓓꓴ ꓥꓳ꓿ ꓮ ꓐꓯ ꓠꓬꓲ ꓮ ꓡꓲ ꓟ ꓛꓬ ꓬꓰ ꓕꓽ ꓬꓲ ꓐꓯ ꓠꓴ ꓟ ꓤ ꓟꓶ ꓠꓴ ꓗꓷ ꓕꓽ ꓠꓽ ꓠꓬꓲ ꓕꓽ ꓬꓲ ꓐꓯ ꓠꓴ ꓟ ꓗꓷ ꓕꓯ ꓕꓽ ꓬꓲ ꓐꓯ ꓠꓴ ꓟ ꓠꓬꓲ ꓬꓲ ꓪꓽ ꓬꓰ ꓕꓽ ꓬꓲ ꓐꓯ ꓠꓴ ꓟ ꓟꓽ ꓬꓲ ꓪꓽ ꓬꓰ ꓟ ꓠꓽ ꓠꓬꓲ ꓮ ꓡꓲ ꓫꓵ ꓕꓲ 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 ꓐꓯ ꓠꓬꓲ ꓢꓲ ꓟꓽ ꓟ ꓟꓽ ꓪꓽ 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 ꓟ ꓥ ꓠꓲ ꓢꓲ ꓫꓬ ꓕꓳ ꓗꓪ ꓔꓱꓹ ꓠꓲ ꓕꓽ ꓬꓲ ꓐꓯ ꓠꓴ ꓟ ꓠꓬ ꓔꓯ ꓘꓶꓽ ꓛꓳ ꓠꓬ ꓪꓽ ꓬꓰ ꓔ ꓟ ꓟꓽ ꓥ꓿ ꓕꓽ ꓘꓴ ꓕꓽ ꓝꓮꓲ ꓕꓽ ꓘꓴ ꓕꓽ ꓠꓯ ꓞꓳ ꓤ ꓟꓲ ꓔꓯ ꓕꓽ ꓛꓬ ꓙꓲ ꓙꓲ ꓮꓽ ꓔꓳ ꓕꓽ ꓗꓷ ꓐꓯ ꓠꓴ ꓟ ꓠꓬꓲ ꓬꓲ ꓪꓽ ꓬꓰ ꓔ ꓟꓽ ꓥ꓿ ꓢꓲ ꓠꓬꓲ ꓕꓽ ꓬꓲ ꓐꓯ ꓠꓴ ꓟ ꓬꓲ ꓗꓷ ꓟ ꓠꓬꓲ ꓐꓯ ꓫꓵ ꓠꓴ ꓟ ꓡꓯ ꓮ ꓡꓲ ꓟ ꓠꓬꓲ ꓬꓰ ꓬꓲ ꓐꓯ ꓠꓴ ꓟ ꓫꓵ ꓥ꓿ ꓬꓲ ꓐꓯ ꓠꓴ ꓬꓲ ꓟꓽ ꓪꓽ ꓪꓽ ꓔꓯ ꓟꓽ ꓥ꓿ ꓕꓽ ꓬꓲ ꓐꓯ ꓟ ꓔꓯ ꓛꓳ ꓠꓬ ꓟꓽ ꓥ꓿ ꓥ ꓟꓽ ꓘꓴ ꓠꓬꓲ ꓡ ꓗꓷ ꓡꓰ ꓥ ꓟꓽ ꓥ ꓟꓽ ꓥ ꓟꓽ ꓥ ꓟꓽ ꓥ꓿ ꓕꓽ ꓬꓲ ꓐꓯ ꓠꓴ ꓠꓬ ꓫꓵ ꓥ ꓟꓽ ꓬꓲ ꓠꓬ ꓪꓴꓸ ꓟ ꓠꓲ ꓐꓴ ꓕꓲ ꓜꓴ ꓟ ꓔꓯ ꓪꓴꓸ ꓟ ꓠꓬ ꓦ ꓡꓱ ꓙꓲ ꓪꓴꓸ ꓠꓬ ꓢꓴ ꓔꓱ ꓕꓽ ꓬꓲ ꓐꓯ ꓠꓴ ꓠꓬ ꓫꓵ ꓥ ꓟꓽ ꓬꓲ ꓠꓬ ꓛꓳ ꓠꓬ ꓪꓴꓸ ꓬꓲ ꓐꓯ ꓠꓴ ꓠꓬ ꓫꓵ ꓥ ꓟꓽ ꓬꓲ ꓠꓬ ꓪꓴꓸ ꓔꓯ ꓕꓽ ꓬꓲ ꓐꓯ ꓠꓴ ꓬꓲ ꓠꓬ ꓔꓯ ꓞꓳ ꓞꓳ ꓡꓰ ꓙꓽ ꓥ꓿ ꓕꓽ ꓬꓲ ꓐꓯ ꓠꓴ ꓟꓽ ꓬꓲ ꓠꓬ ꓔꓯ ꓞꓳ ꓡꓰ ꓙꓽ ꓥ ꓐꓱ ꓫꓵ ꓟ ꓡꓰ ꓙꓳ ꓟ ꓢ ꓠꓬꓲ ꓟ ꓕꓲ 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 ꓕꓽ ꓠꓬꓲ ꓟꓶ ꓪ ꓐꓯ ꓪꓴꓸ ꓡꓰ ꓙꓽ ꓗꓷ ꓠꓽ ꓟ ꓪꓴꓸ ꓡꓰ ꓙꓽ ꓟ ꓟꓽ ꓙꓽ ꓟ ꓐꓱ ꓫꓵ ꓪꓴꓸ ꓢꓴ ꓙꓲ ꓗꓴ ꓔꓴ ꓟꓴ ꓗꓴ ꓛꓲ ꓞꓳ ꓫꓵ ꓙꓽ ꓟ ꓡ ꓬꓴ ꓡꓰ ꓙꓽ ꓟ ꓪꓴꓸ ꓫꓵ ꓡꓯ ꓔꓯ ꓐꓯ ꓥ ꓬꓴ ꓟꓶ ꓮ ꓥ ꓬꓲ ꓪꓽ ꓔꓯ ꓙꓽ ꓟꓶ ꓐꓯ ꓬꓴ ꓫꓵ ꓥ ꓟꓶ ꓠꓬ ꓙꓽ ꓟꓶ ꓠꓬ ꓬꓴ ꓥ ꓪꓴꓸ ꓟ ꓔꓯ ꓟꓽ ꓟꓶ ꓪ ꓟꓽ ꓐꓯ ꓠꓴ ꓠꓬꓲ ꓠꓴ ꓔꓯ ꓐꓯ ꓪꓴꓸ ꓡꓰ ꓪꓴ-ꓢ ꓐꓯ ꓠꓴ ꓥꓳ ꓥ ꓕꓽ ꓬꓲ ꓐꓯ ꓠꓴ ꓟꓽ ꓬꓲ ꓠꓬ ꓬꓲ ꓐꓯ ꓠꓴ ꓠꓴ ꓫꓵ ꓥ ꓬꓲ ꓠꓬ ꓟ ꓐꓯ ꓠꓴ ꓕꓲ ꓘꓶꓽ ꓡꓰ ꓐꓴ ꓓꓳ ꓠꓬꓲ ꓟ ꓔꓯ ꓥꓳ ꓓꓳ ꓥ ꓟꓽ ꓥ ꓢꓲ ꓫꓬ ꓡꓳ ꓗꓪ ꓠꓴ ꓐꓯ ꓞꓲ ꓠꓬꓲ ꓗꓳ ꓙꓳ ꓔ ꓟꓲ ꓥ ꓕꓲ ꓘꓳ ꓟ ꓣꓱꓽ ꓖꓶ ꓟꓽ ꓥ ꓠꓴ ꓜꓽ ꓡꓳ ꓙꓳ ꓠꓬꓲ ꓢꓲ ꓠꓬ ꓫꓵ ꓥ ꓒꓲ ꓖꓶ ꓢꓲ ꓠꓬ ꓛꓲ ꓖꓶ ꓠꓬ ꓫꓵ ꓥ ꓝꓮꓲ ꓕꓲ ꓗꓪ ꓠꓬꓲ ꓖꓶ ꓡ ꓠꓹ ꓟ ꓕꓽ ꓙꓽ ꓟꓶ ꓔꓯ ꓟꓽ ꓛꓲ ꓖꓶ ꓔ ꓫꓵ ꓥ ꓪꓴꓸ ꓡꓰ ꓟꓽ ꓠꓬꓲ ꓖꓶ ꓡ ꓔ ꓬꓲ ꓟꓽ ꓠꓲꓹ ꓡ ꓗꓹ ꓫꓵ ꓫꓵ ꓑ ꓟ ꓪꓴꓸ ꓫꓵ ꓡ ꓪ ꓡꓰ ꓕꓲ ꓟꓲ ꓫꓬ ꓒ ꓗꓹ ꓫꓵ ꓟ ꓪꓴꓸ ꓑ ꓟ ꓫꓵ ꓡ ꓗꓴ ꓢ ꓟ ꓔ ꓢ ꓟ ꓐꓯ ꓬꓲ ꓪꓴꓸ ꓗꓴ ꓢ ꓟ ꓐꓯ ꓔ ꓪꓴꓸ ꓠꓲ ꓢꓴ ꓠꓲ ꓒꓴ ꓛꓵꓽ ꓡ ꓕꓽ ꓠꓽ ꓪꓴꓸ ꓡꓰ ꓐꓯ ꓪꓴꓸ ꓡꓰ ꓐꓯ ꓗꓪ ꓒꓯꓼ ꓒꓯꓼ ꓕꓱ ꓢꓴ ꓠꓽ ꓕꓲ ꓛꓲ ꓛꓲ ꓪꓴꓸ ꓟ ꓗꓪ ꓕꓲ ꓕꓲ ꓡ ꓟ ꓕꓲ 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 ꓡꓰ ꓐꓯ ꓢꓴ ꓠꓽ ꓠꓲ ꓙꓲ ꓓꓴ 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 ꓠꓽ ꓪꓴꓸ ꓟ ꓛꓲ ꓡ ꓟ ꓗꓪ ꓒꓴ ꓛꓵꓽ ꓡ ꓕꓽ ꓡꓰ ꓟ ꓮ ꓠꓬ ꓡꓰ ꓕꓲ ꓟꓳ ꓮ ꓠꓬ ꓡꓰ ꓕꓲ ꓟꓳ ꓕꓯ ꓡꓰ ꓢꓴ ꓠꓲ ꓟ ꓙꓲ ꓡ ꓓꓴ ꓒꓴ ꓛꓵꓽ ꓡ ꓪꓴꓸ ꓟ ꓠꓽ ꓗꓪ ꓢꓲ ꓡ ꓡꓰ ꓥ ꓪꓴꓸ ꓛꓬ ꓟ ꓠꓬꓲ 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 ꓢꓲ ꓡꓲ ꓗꓳ ꓗꓷ ꓪꓴꓸ ꓒꓴ ꓟ ꓓꓴ ꓕꓽ ꓬꓰ ꓪꓴꓸ ꓟ ꓪꓴꓸ ꓟ ꓬꓲ ꓛꓲ ꓠꓬꓲ ꓟ ꓠꓽ ꓪꓴꓸ ꓠꓬꓲ ꓔꓬ ꓙꓳ ꓟ ꓗꓳ ꓠꓬꓲ ꓕꓯ ꓔ ꓡꓯ ꓟ ꓟ ꓐꓯ ꓟ ꓙꓳ ꓗꓪ ꓐꓯ ꓢꓴ ꓠꓲ ꓚ ꓚ ꓚꓬꓴ ꓠꓹ ꓟ ꓙꓳ ꓟ ꓙꓳ ꓫꓵ ꓚ ꓚ ꓚꓬꓴ ꓓꓴ ꓢꓴ ꓠꓲ ꓢꓴ ꓒ ꓗꓷ ꓫꓵ ꓟ ꓗꓳ ꓮ ꓡꓲ ꓒꓳ ꓒꓳ ꓒ ꓡꓯ ꓕꓲ ꓔꓴ ꓡꓰ ꓔꓯ ꓡ ꓐꓯ ꓢꓴ ꓠꓲ ꓬꓲ ꓬꓰ ꓡꓲ ꓒ ꓡꓳ ꓬꓰ ꓟ ꓧꓪ ꓛꓬ ꓥ ꓟ ꓥ ꓟ ꓐꓯ ꓠꓬ ꓖꓶ ꓡ ꓬꓲ ꓒꓴ ꓛꓲ ꓔ ꓬꓲ ꓔꓯ ꓐꓯ ꓟ ꓬꓲ ꓪꓰ ꓢꓴ ꓡꓯ ꓮ ꓙꓳ ꓒꓴ ꓛꓲ ꓠꓬꓲ ꓡ ꓔꓯ ꓐꓯ ꓟ ꓠꓬꓲ ꓦ ꓪꓰ ꓠꓽ ꓗ ꓠꓬ ꓪ ꓔꓯ ꓟ ꓠꓬꓲ ꓦ ꓟ ꓪ ꓗꓷ ꓤ ꓟ ꓪ ꓔꓳ ꓪ ꓐꓯ ꓒ ꓛꓲ ꓔ ꓫꓵ ꓟ ꓕꓲ ꓫꓵ ꓠꓽ ꓗꓷ ꓪ ꓕꓲ ꓫꓵ ꓮ ꓟ ꓫꓵ ꓟ ꓪꓴꓸ ꓠꓬꓲ ꓡꓯ ꓗꓷ ꓪ ꓪ ꓟ ꓪ ꓡꓯ ꓪ ꓟ ꓪꓴꓸ ꓡꓰ ꓬꓴ ꓠꓽ ꓬꓴ ꓠꓽ ꓢꓲ ꓔꓯ ꓖꓶ ꓡꓰ ꓫꓵ ꓟ ꓪꓴꓸ ꓔ ꓢ ꓫꓵ ꓐꓯ ꓡꓰ ꓬꓲ ꓐꓳ ꓟꓴ ꓔ ꓟ ꓟꓴ ꓔ ꓙꓽ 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 ꓐꓯ ꓠꓽ ꓢꓲ ꓫꓬ ꓔꓳ ꓗꓪ ꓒꓴ ꓒꓴ ꓙꓽ ꓟ ꓔ ꓐꓯ ꓗꓪ ꓢꓲ ꓔꓳ ꓗꓪ ꓒꓴ ꓒꓴ ꓙꓽ ꓢꓴ ꓠꓬ ꓟ ꓠꓽ ꓬꓲ ꓙꓽ ꓟ ꓔ ꓐꓯ ꓗꓪ ꓐꓯ ꓡꓯ ꓟꓲ ꓪ ꓡꓰ ꓔꓲ ꓬꓲ ꓗ ꓙꓽ ꓬꓲ ꓗꓹ ꓟ ꓐꓯ ꓢꓲ ꓟ ꓙꓽ ꓬꓲ ꓗꓹ ꓟ ꓬꓲ ꓙꓽ ꓢꓴ ꓠꓬ ꓟ ꓠꓽ ꓕ ꓬꓲ ꓗꓷ ꓫꓬ ꓐꓯ ꓟ ꓠꓽ ꓕ ꓬꓲ ꓮ ꓔ ꓟ ꓠꓽ ꓬꓲ ꓠꓽ ꓫꓵ ꓬꓲ ꓗꓷ ꓪ ꓬꓲ ꓢꓲ ꓫꓬ ꓔꓳ ꓬꓲ ꓙꓲ ꓪ ꓗꓷ ꓙꓲ ꓟ ꓠꓽ ꓫꓵ ꓬꓲ ꓗꓷ ꓪ ꓠꓴ ꓠꓲ ꓛꓳ ꓗꓷ ꓫꓵ ꓒꓴ ꓒꓴ ꓟ ꓠꓽ ꓢꓲ ꓔꓳ ꓬꓲ ꓒ ꓠꓽ ꓐꓯ ꓠꓽ ꓪ ꓓꓴ ꓡꓯ ꓒꓯꓹ ꓛꓲ ꓬꓰ ꓟ ꓪꓯ ꓟ ꓠꓬꓲ ꓮ ꓐ ꓕꓲ ꓟ ꓟ ꓠꓬꓲ ꓔꓯ ꓪ ꓢ ꓟ ꓪ ꓔꓯ ꓪ ꓟ ꓬꓰ ꓟ ꓢꓯꓼ ꓕꓲ ꓙꓽ ꓟ ꓠꓴ ꓠꓬꓲ ꓕꓲ ꓙꓽ ꓟ ꓐ ꓗꓷ ꓪꓴꓸ ꓕꓲ ꓟ ꓗꓷ ꓪꓴꓸ ꓕꓲ ꓟ ꓠꓴ ꓠꓲ ꓢꓪꓽ ꓬꓰ ꓠꓲ ꓪ ꓔꓲ ꓠꓬꓲ ꓟ ꓥ ꓟ ꓥ ꓥ ꓐꓯ ꓠꓬ ꓥ ꓟ ꓥ ꓒꓴ ꓛꓲ ꓡꓰ ꓟ ꓟꓴ ꓟꓴ ꓪ ꓠꓬꓲ ꓥ ꓥ ꓐꓯ ꓠꓬꓲ ꓟ ꓫꓳ ꓫꓬ ꓥ ꓐꓯ ꓠꓬꓲ ꓖꓳ ꓟꓲ ꓠꓬ ꓟ ꓕꓲ ꓐꓲ ꓪꓰ ꓔꓬ ꓟ ꓮ ꓠꓬꓲ ꓡꓰ ꓚꓬ ꓔꓳ ꓟ ꓙꓳ ꓐꓳ ꓐꓳ ꓙ ꓬꓰ ꓗꓷ ꓫꓵ ꓗꓷ ꓬꓰ ꓐꓯ ꓮ ꓘꓰ ꓪ ꓐꓯ ꓠꓽ ꓠꓬ ꓟ ꓠꓽ ꓠꓬꓲ ꓝꓲ ꓐꓯ ꓠꓴ ꓠꓬ ꓫꓵ ꓟ ꓕ ꓬꓲ ꓐꓯ ꓠꓴ ꓠꓬ ꓫꓵ ꓟ ꓬꓲ ꓐꓯ ꓠꓴ ꓟ ꓔꓯ ꓡ ꓢꓴ ꓠꓬ ꓑꓲ ꓔꓬ ꓟ ꓡꓳ ꓡꓳ ꓬ ꓠꓬ ꓬꓯꓼ ꓥ ꓡꓳ ꓡꓳ ꓡ꓿ ꓟꓽ ꓡꓳ ꓘꓹ ꓠꓬ ꓬꓯꓼ ꓙ ꓡꓳ ꓡꓳ꓿ ꓮ ꓣꓳ ꓚꓬꓴ ꓟꓽ ꓡꓳ ꓘꓹ ꓠꓬ ꓬꓯꓼ ꓥ ꓟꓬ ꓡ꓾ ꓡꓳ ꓘꓹ ꓠꓬ ꓬꓯꓼ ꓟꓽ ꓡꓳ ꓡ ꓟꓬ ꓡ꓿ ꓟꓽ ꓡꓳ ꓘꓹ ꓠꓬ ꓬꓯꓼ ꓪ ꓡꓳ ꓥ ꓡꓳ ꓫꓬꓹ ꓠꓬꓲ ꓠꓯ ꓠꓯ ꓐ ꓐ ꓡꓳ ꓫꓬꓹ ꓠꓬꓲ ꓟꓽ ꓥ꓿ ꓚꓬꓴ ꓬꓰ ꓟꓽ ꓔ ꓪꓴ ꓦꓯꓸ ꓟꓲ ꓫꓵ ꓪꓴ ꓟꓽ ꓥ꓿ ꓟꓽ ꓗꓹ ꓟꓽ ꓡꓳ ꓪꓴ ꓔ ꓡꓳ ꓫꓬꓹ ꓥ ꓡꓳ ꓐ ꓡꓳ꓿ ꓟꓽ ꓡꓳ ꓘꓹ ꓠꓬ ꓬꓯꓼ ꓡꓳ꓾ ꓬꓯꓼ ꓘꓹ ꓠꓳ ꓡꓳ꓾ ꓮ ꓐꓲ ꓟꓳ ꓐꓯ ꓠꓯ ꓠꓯ ꓫꓵꓸ ꓢꓯꓼ ꓬꓯꓼ ꓘꓹ ꓠꓳ ꓡꓳ ꓥ꓿ ꓠꓽ ꓟꓲ ꓡꓳ ꓘꓹ ꓠꓬ ꓬꓯꓼ ꓠꓬ ꓐ ꓡꓯ ꓟꓽ ꓡꓳ ꓪꓴ꓿ ꓢꓲ ꓬꓰ ꓔ ꓪꓳ ꓛꓬ ꓟꓶ ꓪꓯꓼ ꓐꓯ ꓡ꓿ ꓢꓲ ꓬꓰ ꓔ ꓪꓳ ꓛꓬ ꓟꓶ ꓐꓯ ꓡ꓿ ꓟꓽ ꓐꓯ ꓟ ꓡ꓿ ꓳ ꓟ ꓡꓰ ꓳ ꓟ ꓗꓴ ꓓꓴ ꓙꓳ ꓝꓴꓲ ꓐꓯ ꓠꓴ ꓟ ꓡꓰ ꓣꓳ ꓡꓰ ꓢꓲ ꓧꓪ ꓡꓰ ꓐꓯ ꓪ ꓐꓯ ꓔ ꓮ ꓒꓲ ꓫꓬꓹ ꓬꓰ ꓡꓳ꓿ ꓝꓴꓲ ꓟ ꓡꓰ ꓣꓳ ꓡꓰ ꓢꓲ ꓧꓪ ꓬꓰ ꓪꓴ ꓧꓪ ꓬꓰ ꓟ ꓝꓴꓲ ꓟ ꓡꓰ ꓣꓳ ꓧꓪ ꓬꓰ ꓟ ꓕꓲ ꓬꓰ ꓔ ꓣꓳ ꓡꓲ ꓠ ꓔ ꓬꓰ ꓟꓽ ꓡꓲ ꓬꓰ ꓡꓲ ꓠ ꓔ꓿ ꓳ ꓡꓱ ꓐꓯ ꓠꓬ ꓪꓴ-ꓢ ꓡꓰ ꓐꓯ ꓠꓬ ꓞꓳ ꓤ ꓔꓯ ꓙꓵꓽ ꓗ ꓖꓶˍ ꓟ ꓠꓬ ꓛꓳ ꓠꓹ ꓟ ꓐꓲ ꓶ ꓟꓽ ꓥ꓿ ꓕꓲ ꓟ ꓗꓷ ꓙꓬ ꓟ ꓡꓴ ꓒꓬꓹ ꓔꓲ ꓠꓬ ꓔꓬ ꓐꓰ ꓢꓲ ꓚꓲ ꓟꓳ ꓡ꓿ ꓚꓲ ꓒꓳ ꓟꓽ ꓦꓳ ꓪꓴ꓿ ꓮ ꓫꓵ ꓢꓳ ꓐꓯ ꓔꓲ ꓠꓬ ꓔꓬ ꓐꓰ ꓚꓲ ꓒꓳ ꓟꓽ ꓦꓳ ꓪꓴ꓿ ꓮ ꓡꓲ ꓙ ꓮ ꓡꓲ ꓙ ꓟ ꓠꓴ ꓟ ꓪ ꓡꓴ ꓒꓬꓹ ꓔꓲ ꓠꓬ ꓔꓬ ꓐꓰ ꓚꓲ ꓒꓳ ꓟꓽ ꓦꓳ ꓐꓯ ꓠꓴ ꓔꓯ ꓕꓳ ꓐꓳ ꓔꓴ ꓔ ꓐꓰ ꓫꓵ꓿ ꓮ ꓙꓵ ꓢꓴ ꓐꓯ ꓔꓴ ꓡ꓿ ꓔꓴ ꓡ꓿ ꓔꓴ ꓡ꓿ ꓔꓴ ꓡ ꓗꓴ ꓙꓳ ꓬꓰ꓿ ꓡꓴ ꓒꓬꓹ ꓔꓲ ꓠꓬ ꓔꓬ ꓐꓰ ꓢꓴ ꓚꓲ ꓒꓳ ꓟꓽ ꓦꓳ ꓪꓴ ꓡꓳ꓿ ꓔꓴ ꓡ ꓟ ꓔꓴ ꓡ꓿ ꓮ ꓡꓲ ꓙꓽ ꓟ ꓠꓴ ꓟ ꓕꓲ ꓟ ꓟꓽ ꓫꓵ ꓟ ꓗꓴ ꓓꓴ ꓗꓷ ꓓꓯ ꓟꓳꓸ ꓓꓴ ꓕꓳ ꓟ ꓟ ꓠꓴ ꓔꓳ ꓟ ꓞꓳ ꓐ ꓡꓰ꓿ ꓬꓲ ꓟ ꓠꓹ ꓟ ꓡꓰ ꓪꓴ-ꓢ ꓠꓲ ꓗꓷ ꓐꓬ ꓡ ꓓꓴ ꓠꓲ ꓟꓳꓸ ꓓꓴ ꓕꓳ ꓟ ꓠꓬ ꓮ ꓑ ꓕꓲ ꓚ ꓡꓰ ꓬꓲ ꓠꓹ ꓟ ꓕꓲ ꓟ ꓕꓲ ꓟ ꓔꓬ ꓟ ꓫꓵ ꓠꓬ ꓟ ꓡꓴ ꓒꓬꓹ ꓔꓲ ꓠꓬ ꓔꓬ ꓐꓰ ꓚꓲ ꓒꓳ ꓡ ꓡꓳ꓿ ꓟꓽ ꓥ꓿ ꓟꓽ ꓦꓳ ꓪꓴ꓿ ꓚꓲ ꓒꓳ ꓟꓽ ꓦꓳ ꓪꓴ꓿ ꓕꓲ ꓙꓳ ꓟ ꓕꓲ ꓢꓲ ꓡꓲ ꓠꓹ ꓝꓴꓲ ꓔꓯ ꓡꓳ ꓢꓲ ꓡꓲ ꓠꓹ ꓟ꓿ ꓝꓴꓲ ꓔꓯ ꓡꓳ ꓢꓲ ꓡꓲ ꓠꓹ ꓟ ꓐꓯ ꓠꓹ ꓟ꓿ ꓪꓽ ꓙ ꓡꓰ ꓐꓯ ꓠꓹ ꓝꓴꓲ ꓔꓯ ꓡꓳ ꓢꓲ ꓡꓲ꓿ ꓡꓳ ꓢꓲ ꓡꓲ ꓠꓹ ꓟ꓿ ꓮ ꓡꓲ ꓐꓯ ꓠꓹ ꓝꓴꓲ ꓔꓯ ꓡꓳ ꓢꓲ ꓡꓲ ꓠꓹ ꓟ꓿ ꓮ ꓑꓲꓸ ꓖꓳ ꓮ ꓑꓲꓸ ꓖꓳ ꓕꓲ ꓫꓬꓹ ꓢꓰꓽ ꓐꓳ ꓥ ꓟ ꓥ꓿ ꓳ ꓘꓰ ꓔ ꓔꓬ ꓥ ꓕꓲ ꓟ ꓮ ꓑꓲꓸ ꓔꓬ ꓬꓲ ꓬꓲ ꓛꓬ ꓗ ꓐ ꓡꓯ ꓢꓲ ꓠꓲ ꓟ ꓑꓲꓸ ꓡꓳ ꓡꓳ ꓢꓴ ꓡꓯ ꓬꓰ ꓐ ꓡꓯ ꓟ ꓡꓳ ꓛꓲ ꓟ ꓡꓳ ꓠꓯ ꓢꓴ ꓡꓯ ꓬꓰ ꓐ ꓡꓯ ꓡꓳ ꓡꓯ ꓛꓲ ꓥ ꓡꓯ ꓮ ꓑꓲꓸ ꓐꓯ ꓕꓲ ꓠꓴ ꓗꓴ ꓪ ꓟ ꓗꓷ ꓠꓴ ꓔ ꓔꓬ ꓛꓬ ꓗ ꓮ ꓑꓲꓸ ꓔꓬ ꓪ ꓕꓲ ꓫꓬꓹ ꓢꓰꓽ ꓐꓳ ꓙ ꓛꓬ ꓐꓯ ꓑ ꓬꓰ ꓓꓲ ꓟ ꓓꓲ ꓟ ꓡꓯ ꓓꓲ ꓟ ꓡꓯ ꓚ ꓛꓬ ꓬꓲ ꓡ ꓟ ꓓꓲ ꓟ ꓓꓲ ꓟ ꓕꓲ ꓠꓴ ꓮ ꓗꓸ ꓠꓹ ꓟꓲ ꓬꓲ ꓗꓷ ꓬ-ꓗꓴ ꓮ ꓗꓸ ꓠꓬꓲ ꓠꓲ ꓮ ꓥꓯ 10 ꓖ-ꓡ-ꓔꓲ 3:10 ꓥ ꓓꓻ ꓡꓯ ꓬꓲ ꓠꓴ ꓥ ꓬ-ꓗꓴ ꓮ ꓗꓸ ꓠꓬꓲ ꓠꓲ ꓮ ꓥꓯ 10 ꓖ-ꓡ-ꓔꓲ 3:10 ꓠꓴ ꓓꓲ ꓟ ꓛꓬ ꓗ ꓣꓳ-ꓟ 3:19:21 ꓔ ꓮ ꓑꓲꓸ ꓔꓬ ꓪꓴ ꓕꓲ ꓫꓬꓹ ꓢꓰꓽ ꓐꓳ ꓒꓲ ꓡꓯ꓿ ꓕꓲ ꓟ ꓟꓽ ꓙꓽ ꓜꓲꓼ ꓮꓸ ꓛꓲ ꓟ ꓟꓽ ꓙꓽ ꓜꓲꓼ ꓟ ꓗꓴ ꓓꓴ ꓮ ꓟꓶ ꓗꓷ ꓕꓲ ꓛꓲ ꓚꓪ ꓠꓬ ꓢꓴ ꓕꓲ ꓟ ꓟꓽ ꓙꓽ ꓜꓲꓼ ꓐꓯ ꓠꓽ ꓠꓴ ꓗꓷ ꓕꓲ ꓛꓲ ꓪꓽ ꓟꓽ ꓟꓽ ꓙꓳ ꓟꓽ ꓥ ꓔꓳ ꓬꓰ-ꓢꓴ ꓐꓯ ꓥꓪ ꓬꓰ-ꓢꓴ ꓡꓯ ꓪꓽ ꓡꓳ ꓐꓲ ꓡꓳ ꓐꓲ ꓐꓯ ꓠꓬ ꓮ ꓟ ꓠꓲ ꓕꓲ ꓖꓪ ꓬꓰ ꓥ ꓝꓲ ꓬꓲ ꓛꓲ ꓥ ꓕꓲ ꓟꓽ ꓙꓳ ꓔꓬ ꓟꓽ ꓗꓹ ꓬꓰ ꓟ ꓐꓯ ꓠꓬ ꓗꓹ ꓓꓽ ꓪꓴꓸ ꓪꓴꓸ ꓓꓴ ꓟ ꓪꓴꓸ ꓗꓷ ꓟꓽ ꓗꓷ ꓗꓹ ꓬꓰ ꓗꓷ ꓬꓳ-ꓟ 3:19:21 ꓬꓰ-ꓢꓴ ꓟꓽ ꓡꓰ ꓠꓬ ꓠꓬꓲ ꓟꓲ ꓠꓬꓲ ꓝꓴꓲ ꓟꓸ ꓟꓲ ꓟꓽ ꓢꓲ ꓡꓯ ꓠꓬꓲ ꓪꓽ ꓘꓴ ꓗꓷ ꓟꓴ ꓡꓳ꓿ ꓝꓴꓲ ꓟꓸ ꓟꓲ ꓟꓽ ꓢꓲ ꓡꓳ ꓗꓳ ꓔ ꓮ ꓗꓪ ꓬꓲ ꓙꓳ ꓟ ꓐꓯ ꓠꓬ ꓗꓹ ꓢꓲ ꓡ ꓐꓯ꓿ ꓬꓲ ꓐꓲ ꓠꓽ ꓠꓲ ꓐꓯ ꓐ ꓝꓴꓲ ꓠꓽ ꓠꓲ ꓬꓲ-ꓢꓷ ꓡꓰ ꓚꓵ ꓡ ꓠꓲ ꓢꓯꓼ ꓟꓬ ꓠꓯꓹ ꓫꓵ ꓥ꓿ ꓟꓶ ꓣꓳ ꓟꓽ ꓟꓶ ꓣꓳ ꓡꓰ ꓢꓲ ꓠꓲ ꓝꓴꓲ ꓔꓬ ꓙꓳ ꓢ ꓟꓽ ꓔ ꓡ ꓟ ꓟꓽ ꓠꓽ ꓔꓳ ꓔꓳ ꓫꓵ ꓬꓲ ꓢꓯꓼ ꓟꓬ ꓟꓽ ꓟꓶ ꓥ ꓔꓳ ꓝꓴꓲ ꓙꓳ ꓢ ꓟꓽ ꓔꓯ ꓙꓳ ꓟ ꓬꓲ ꓟꓸ ꓔꓳ ꓢ ꓕꓲ ꓟ ꓞꓲ ꓗꓴꓸ ꓠꓬꓲ ꓞꓲ ꓔꓬ ꓬꓲ ꓠꓬ ꓙꓳ ꓟ ꓢ ꓳ ꓘꓰ ꓟ ꓠꓽ ꓢꓲ ꓞꓳ ꓤ ꓟꓶ ꓠꓷꓹ ꓥ ꓔ ꓗꓪ ꓫꓵ ꓥ꓿ ꓫꓵꓽ ꓔ ꓐꓯ ꓓ ꓢꓲ ꓓ ꓢꓲ ꓓ ꓢꓲ ꓟꓶ ꓠꓷꓹ ꓛꓵꓽ ꓔ ꓐꓯ ꓓ ꓢꓲ ꓓ ꓮ ꓡꓲ ꓫꓵꓽ ꓔ ꓐꓯ ꓟꓶ ꓠꓷꓹ ꓛꓵꓽ ꓔ ꓐꓯ ꓐꓲ ꓦ ꓟꓶ ꓠꓷꓹ ꓟ ꓗꓹ ꓟ ꓙꓲ ꓥ ꓣꓳ ꓛꓬ ꓝꓲ ꓗꓷ ꓓ ꓤ ꓗꓹ ꓠꓽ ꓡꓰ ꓔ ꓔ ꓟ ꓠꓴ ꓪꓽ ꓠꓲ ꓟ ꓔꓯ ꓥꓪ ꓠꓲ ꓟꓽ ꓬꓲ ꓬꓰ ꓟ ꓔꓲ ꓠꓴ ꓗꓹ ꓟ ꓥꓪ ꓠꓲ ꓟ ꓟꓽ ꓥ ꓠꓴ ꓐꓯ ꓠꓬ ꓐꓯ ꓓ ꓥꓪ ꓠꓲ ꓗꓷ ꓥꓪ ꓬꓰ ꓔ ꓟꓽ ꓪꓴꓸ ꓠꓬꓲ ꓠꓬꓲ ꓟ ꓤ ꓘꓹ ꓠꓬꓲ ꓫꓵꓻ ꓞꓹ ꓝꓲ ꓐꓬꓱꓼ ꓤ ꓟꓽ ꓪꓴꓸ ꓠꓬꓲ ꓗꓴ ꓠꓬꓲ ꓤ ꓘꓹ ꓡꓳ꓿ ꓬꓰ ꓐꓯ ꓡꓰ ꓮ ꓓꓽ ꓟ ꓠꓬ ꓬꓲ ꓝꓲ ꓢꓴ ꓢꓴ ꓟ ꓟ ꓟ ꓐꓯ ꓡꓰ ꓟ ꓖꓳ ꓫꓵꓽ ꓠꓬ ꓟ ꓠꓬ ꓟ ꓐꓯ ꓠꓬ ꓣꓳ ꓠꓲꓹ ꓟ ꓢꓯꓼ ꓐꓳ ꓟ ꓠꓬꓲ ꓠꓹ ꓟ ꓠꓹ ꓟ ꓔꓲ ꓟ ꓪꓴꓽ ꓤ ꓐꓯ ꓡꓰ ꓔ ꓡ ꓠꓹ ꓐꓯ ꓠꓬ ꓣꓳ ꓠꓬ ꓗꓪ ꓪꓴꓽ ꓤ ꓐꓯ ꓪꓴꓽ ꓡꓰ ꓔ ꓟ ꓐꓯ ꓮ ꓡ ꓟ ꓔ ꓪꓴꓽ ꓢꓲ ꓟꓴ ꓟ ꓣꓳ ꓙꓳ ꓛꓲ ꓡꓰ ꓗꓪ ꓡ ꓪꓴꓽ ꓡꓯ ꓟ ꓠꓬꓲ ꓟ ꓔ ꓡꓰ ꓠꓹ ꓐꓯ ꓥ ꓟ ꓥ꓿ ꓮ ꓡ ꓠꓬꓲ ꓚ ꓚ ꓔꓲ ꓤ ꓗꓹ ꓠꓬꓲ ꓬꓲ ꓟ ꓜꓳꓽ ꓟ ꓝꓲ ꓟ ꓐꓯ ꓔ ꓠꓬꓲ ꓮ ꓡꓲ ꓔꓲ ꓔ ꓥ꓿ ꓟ ꓪꓴꓽ ꓠꓴ ꓟ ꓪꓴꓽ ꓪꓴꓽ ꓞꓳ ꓡꓰ ꓔ ꓠꓬꓲ ꓮ ꓘꓶ ꓔ ꓕꓲ ꓬꓲ ꓠꓲ ꓟ ꓗꓹ ꓬꓰ ꓗꓪ ꓮ ꓡꓲ ꓡꓰ ꓬꓲ ꓟ ꓠꓬꓲ ꓟ ꓗꓹ ꓬꓰ ꓪꓴꓽ ꓓꓴ ꓕꓲ ꓬꓲ ꓝꓲ ꓟ ꓢꓲ ꓟ ꓗꓴ ꓓꓴ ꓞꓹ ꓝꓲ ꓐꓳ ꓓꓴ ꓔꓲ ꓟ ꓢꓲ ꓟ ꓗꓴ ꓓꓴ ꓟꓶ ꓠꓴ ꓔꓯ ꓛꓲ ꓗꓹ ꓠꓹ ꓟ ꓐꓯ ꓠꓬ ꓝꓴꓲ ꓠꓴ ꓙꓵꓽ ꓗ ꓠꓴ ꓡꓯꓸ ꓘꓶꓽ ꓡꓳ ꓟ ꓠꓬ ꓛꓳ ꓠꓹ ꓟ ꓥ ꓫꓵꓽ ꓥ꓿ ꓠꓹ ꓟ ꓗꓴ ꓡ ꓐꓯ ꓠꓴ ꓟ ꓢꓷꓸ ꓠꓹ ꓟ ꓐꓰ ꓡ ꓙꓳ ꓟ ꓟꓶ ꓠꓴ ꓟ ꓐꓯ ꓐꓯ ꓓꓴ ꓟ ꓣꓳ ꓐꓯ ꓟ ꓘꓶꓽ ꓒꓴ ꓔꓲ ꓟ ꓟ ꓚꓬꓴ ꓬꓲ ꓠꓬ ꓠꓲꓹ ꓠꓯꓸ ꓞꓳ ꓤ ꓗꓹ ꓔ ꓗꓴ ꓪꓴ-ꓢ ꓐꓯ ꓟꓴ ꓘꓶꓽ ꓟ ꓗꓪ ꓣꓳ ꓠꓲꓹ ꓠꓹ ꓟ꓿ ꓳ ꓘꓰ ꓟ ꓕꓲ ꓟ ꓑꓲ ꓠꓬ ꓔꓬ ꓑꓰ ꓛꓲ ꓥ ꓔꓲ ꓠꓳ ꓖꓳ ꓑꓰ ꓕ ꓦꓳ ꓓꓴ ꓔꓬ ꓛꓬ ꓗ ꓡꓳ ꓗ ꓡꓳ ꓔ ꓣꓳ ꓮ ꓡꓳ ꓟꓲ ꓠꓯ ꓞꓳ ꓤ ꓙꓽ ꓫꓵꓽ ꓥ꓿ ꓔꓬ ꓢꓰꓽ ꓠꓯ ꓮ ꓟ ꓐ ꓡꓯ ꓬꓳ ꓗ ꓪꓴ ꓒꓲ ꓔꓯ ꓑꓲ ꓠꓬ ꓔꓬ ꓔꓲ ꓚꓲ ꓪꓴ ꓟ ꓪꓴ ꓠꓳ꓿ ꓔꓬ ꓢꓰꓽ ꓠꓯ ꓬꓰ ꓟ ꓒꓬꓹ ꓬꓰ ꓔꓬ ꓢꓰꓽ ꓠꓯ ꓮ ꓟ ꓐ ꓡꓯ ꓔꓲ ꓥ꓿ ꓮ ꓡꓳ ꓡꓳ ꓬꓳ ꓗꓪ ꓟꓲ ꓢꓳ ꓡ ꓪꓴ ꓗꓪ ꓐꓬ ꓪꓴ ꓗꓪ ꓔꓲ ꓳ ꓘꓰ ꓠꓹ ꓗꓷ ꓛꓬ ꓑ ꓬꓰ ꓙꓵꓽ ꓗ ꓗꓪ ꓐꓯˍ ꓟ ꓮꓽ ꓙꓵ ꓠꓬ ꓙꓵꓽ ꓗ ꓠꓯꓸ ꓘꓪ ꓟ ꓡ ꓞꓳ ꓔꓯ ꓐꓯˍ ꓡꓳ꓿ ꓑꓲ ꓠꓬ ꓔꓬ ꓢꓴ ꓡ ꓐꓴ ꓓꓴ ꓐꓯ ꓑꓬ ꓡꓯ꓿ ꓑꓲ ꓠꓬ ꓔꓬ ꓕꓯ ꓟ ꓠꓲꓹ ꓟ ꓥ ꓚꓲ ꓟꓯ ꓥ ꓡꓳ ꓟꓯ ꓢꓴ ꓡꓯ ꓡꓳ ꓐꓯ ꓑꓬ ꓡꓯ꓿ ꓥ ꓟ ꓪꓴꓸ ꓡꓰ ꓐꓯˍ ꓟ ꓐꓯ꓿ ꓙꓵꓽ ꓗ ꓐꓯˍ ꓟ ꓠꓬ ꓮ ꓡꓲ ꓟ ꓐꓲ ꓖꓶ ꓡꓰ ꓥ꓿ ꓮ ꓡꓲ ꓟ ꓐꓲ ꓖꓶ ꓡꓰ ꓥ ꓙꓵꓽ ꓗ ꓐꓯˍ ꓟ ꓠꓬ꓿ ꓙꓵꓽ ꓗ ꓠꓯꓸ ꓗꓪ ꓬꓰ ꓢꓴ ꓕꓳ ꓛꓲ ꓥ ꓡꓳ ꓛꓲ ꓥ ꓕꓲ ꓕꓯ ꓢꓲ ꓟꓬ ꓟ ꓐꓯ ꓢꓴ ꓖꓶ ꓜꓴ ꓟ ꓐꓲ ꓖꓶ ꓡꓰ ꓥ꓿ ꓪꓴꓸ ꓡꓰ ꓐꓪ ꓡꓯ ꓟ ꓐꓪ ꓡꓯ꓿ ꓚꓬꓴ ꓬꓲ ꓠꓬ ꓮ ꓡꓳ ꓐꓯ ꓠꓬ ꓗꓪ ꓙꓳ ꓟ ꓟ ꓔ ꓗꓴ ꓙꓵꓽ ꓗ ꓟꓲꓽ ꓬꓰˍ ꓟ ꓗꓪ ꓐꓰ ꓪꓴ-ꓢ ꓟꓲꓽ ꓙꓬ ꓗꓪ ꓮꓽ ꓟ ꓔꓯ ꓟꓲ ꓙꓲ ꓫꓬꓹ ꓟ ꓟꓽ ꓟꓲꓽ ꓙꓬ꓿ ꓑꓲ ꓠꓬ ꓔꓬ ꓑꓲ ꓑꓬ ꓫꓵ ꓟ ꓐꓴ ꓓꓴ ꓟ ꓢꓳ ꓡꓰ ꓛꓲ ꓥꓳ꓿ ꓟꓽ ꓬꓰ ꓓ ꓩꓴ ꓚꓲ ꓒꓳ ꓡ꓿ ꓓ ꓬꓲ ꓚꓲ ꓢꓳ ꓟꓯ ꓚꓲ ꓒꓳ ꓡ꓿ ꓒꓬꓹ ꓑꓲ ꓔ ꓡꓯ ꓩꓳ ꓗꓷ ꓡ ꓬꓲ ꓐꓰ ꓛꓬ ꓗ ꓚꓲ ꓒꓳ ꓡ ꓡꓳ꓿ ꓟꓽ ꓦꓳ ꓖꓳ ꓓꓲ ꓑꓲ ꓠꓬ ꓔꓬ ꓠꓯ ꓥ ꓪꓴꓽ ꓫꓬ ꓟꓯ ꓢꓳ ꓟꓲ ꓠꓳ꓿ ꓮ ꓑꓲ ꓔꓬ ꓐꓰ ꓑꓲ ꓥ ꓡꓳ ꓟ ꓒꓬꓹ ꓫꓵ ꓟ ꓢꓳ ꓟꓲ ꓠꓳ ꓟ ꓒꓲ ꓠꓯ ꓡꓳ ꓔꓲ ꓖꓳ ꓑꓲ ꓡꓯ꓿ ꓚꓬꓴ ꓬꓲ ꓠꓬ ꓮ ꓡꓳ ꓐꓯ ꓠꓬ ꓙꓵꓽ ꓗ ꓗꓪ ꓐꓰ ꓝꓴꓲ ꓔꓯ ꓢꓲ ꓟꓬ ꓡꓳ꓿ ꓟꓴ ꓟ ꓠꓬꓲ ꓞꓲ ꓕꓲ ꓝꓸ ꓖꓳ ꓟ ꓠꓬꓲ ꓞꓲ ꓕꓲ ꓝꓸ ꓟ ꓚꓬꓴ ꓬꓲ ꓠꓬ ꓖꓳ ꓡꓱ ꓥ ꓟꓲ ꓮ ꓟꓶ ꓪꓴ-ꓢ ꓬꓲ ꓙꓵꓻ ꓫꓬꓹ ꓟ ꓠꓬ ꓙꓵꓽ ꓗ ꓗꓪ ꓟ ꓟꓽ ꓥ ꓥ꓿ ꓬꓲ ꓕꓱ ꓬꓲ ꓗꓪ ꓟꓴ ꓘꓶꓽ ꓡꓳ ꓐꓰ ꓙꓵꓽ ꓗ ꓗꓪ ꓟꓽ ꓠꓷꓹ ꓝꓸ ꓢꓴ ꓡꓰ ꓝꓲ ꓙ ꓟꓳ ꓙ ꓡꓳ꓿ ꓮ ꓑꓲ ꓑꓲ ꓠꓬ ꓔꓲ ꓬꓰ ꓢꓴ ꓡ ꓡꓯ ꓚꓲ ꓑꓳ ꓡ ꓟꓲ ꓟꓲ ꓮ ꓑꓲ ꓪꓴ ꓗꓳ ꓟ ꓔ ꓠꓯ ꓟ ꓪꓴ ꓧꓪ ꓑꓬ ꓑꓳ ꓡ꓿ ꓑꓲ ꓠꓬ ꓔꓲ ꓬꓰ ꓑꓰ ꓡꓯ ꓢꓴ ꓡ ꓚꓲ ꓑꓳ ꓡ ꓗꓳ ꓟ ꓔ ꓠꓯ ꓡꓯ ꓬꓰ ꓪꓴ ꓧꓪ ꓑꓬ ꓑꓳ ꓡ ꓡꓳ꓿ ꓚꓲ ꓟꓲ ꓟ ꓗꓷ ꓛꓲ ꓠꓬ ꓑꓳ ꓡ꓿ ꓠꓳ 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 ꓟꓳ ꓪꓴ ꓔ ꓢꓴ ꓬꓲ ꓔꓲ ꓠꓬ ꓔꓲ ꓬꓰ ꓐ ꓠꓯ ꓔꓲ ꓔ ꓟ ꓬꓰ ꓬꓰ ꓢꓯꓼ ꓠꓯ ꓔꓲ ꓔ ꓟ ꓬꓰ ꓬꓰ ꓠꓹ ꓬꓳ ꓗ ꓑꓬ ꓪ꓿ ꓔ ꓟ ꓬꓰ ꓬꓰ ꓛꓲ ꓬꓰ ꓚ ꓟ ꓬꓳ ꓗ ꓑꓬ ꓪ ꓔ ꓟ ꓬꓰ ꓬꓰ ꓐ ꓡꓯ꓿ ꓬꓳ ꓗ ꓪꓴ ꓡ ꓔ ꓬꓰ ꓗꓴ ꓠꓯ ꓔꓱꓹ ꓠꓲ ꓡꓳ꓿ ꓟ ꓥ ꓟ ꓔꓲ ꓛꓬ ꓪ ꓐꓯ ꓢ ꓠꓯ ꓐ ꓡꓯ꓿ ꓗꓳ ꓟꓲ ꓮ ꓣꓳ ꓢꓴ ꓮ ꓣꓳ ꓮ ꓚꓳ ꓔꓲ ꓛꓬ ꓗꓴ ꓛꓲ ꓡꓳ꓿ ꓔ ꓟ ꓔꓳ ꓬꓰ ꓬꓰ ꓑꓲ ꓠꓬ ꓔꓲ ꓬꓰ ꓢꓴ ꓡ ꓔꓲ ꓪꓴ ꓚꓲ ꓐꓴ ꓐꓰ ꓡ ꓪꓴ ꓔꓲ ꓬꓰ ꓮ ꓠ ꓮ ꓢ ꓪꓴ ꓒꓳ ꓑꓬ ꓐꓴ ꓒꓬꓹ ꓫꓵ ꓟ ꓓꓴ ꓕ ꓪꓴ ꓮ ꓫꓳ ꓑꓰ ꓐꓴ ꓑꓰ ꓡꓯ ꓒꓳ ꓗꓷ ꓢꓲ ꓡꓯ꓿ ꓙꓽ ꓙ ꓟ ꓐꓯ ꓟ ꓙꓵꓽ ꓗ ꓐꓯ ꓠꓹ ꓠꓬꓲ ꓟꓲ ꓡꓯ ꓛꓳ ꓠꓹ ꓟ ꓔꓲ ꓥ ꓬꓴ ꓢꓯꓼ ꓐ ꓠꓹ ꓡꓯ ꓪꓴ ꓢꓲ ꓠꓹ ꓟ ꓔꓲ ꓥ ꓔ ꓟ ꓔꓲ ꓥ ꓬꓰ ꓔ ꓟ ꓔꓲ ꓡ ꓢꓪ ꓔ ꓔ ꓟ ꓟ ꓓꓵꓽ ꓡ ꓔ ꓠꓲ ꓠꓲ ꓐ ꓧꓶ ꓐ ꓧꓶ ꓔ ꓟ ꓔ ꓟ ꓔ ꓔ ꓢ ꓟꓲ ꓙ ꓠꓹ ꓬꓲ ꓔꓲ ꓗꓷ ꓐꓯ ꓓꓵꓽ ꓡ ꓐ ꓧꓶ ꓐ ꓧꓶ ꓓꓴ ꓢꓴ ꓟ ꓠꓬ ꓓ ꓟ ꓟ ꓠꓹ ꓬꓲ ꓠꓹ ꓛꓲ ꓓꓰ ꓪꓴ ꓫꓵ ꓢꓴ ꓟ ꓠꓬ ꓐ ꓡꓳ ꓠꓬ ꓐꓯ ꓮ ꓔ ꓐꓯ ꓚ ꓚ ꓟ ꓟ ꓡꓰ ꓓ ꓟ ꓓꓵꓽ ꓡ ꓡꓰ ꓐꓯ ꓡ ꓟ ꓮ ꓚꓵ ꓫꓵ ꓠꓬꓲ ꓗꓷ ꓤ ꓡꓯ ꓗꓷ ꓡ ꓐꓯ ꓡ ꓟ ꓟ ꓟ ꓟ ꓗꓷ ꓡꓰ ꓐꓯ ꓤ ꓐꓲ ꓗ ꓟ ꓙꓳ ꓐꓲ ꓟ ꓠꓲ ꓙꓳ ꓓ ꓟ ꓟ ꓡꓰ ꓐꓯ ꓓ ꓟ ꓓꓵꓽ ꓐꓯ ꓠꓴ ꓓ ꓟ ꓘꓳ ꓡ ꓐꓯ ꓮ ꓔ ꓐꓯ ꓡ ꓪ ꓢꓯꓼ ꓪ ꓟ ꓗꓴ ꓜꓲ ꓣꓳ ꓐꓯ ꓡ ꓟ ꓟꓳ ꓫꓵ ꓠꓬ ꓞꓲ ꓑꓶꓸ ꓡ ꓡꓰ ꓠꓬ ꓥ ꓔꓳ ꓟꓳ ꓫꓵ ꓠꓬ ꓞꓲ ꓑꓶꓸ ꓡ ꓬꓲ ꓙꓲ ꓟꓳ ꓫꓵ ꓠꓬ ꓞꓲ ꓑꓶꓸ ꓠꓬ ꓟ ꓥ ꓮ ꓡꓲ ꓠꓬ ꓥ ꓧꓶꓸ ꓓꓯ ꓣꓱꓽ ꓡꓰ ꓢꓴ ꓮ ꓡꓲ ꓠꓬ ꓥ ꓪꓴꓸ ꓔꓴ ꓕꓽ ꓮ ꓑꓮꓲ ꓙꓽ ꓠꓬꓲ ꓟꓯꓻ ꓠꓬꓲ ꓠꓬ ꓞꓲ ꓟ ꓑꓶꓸ ꓡ ꓗꓹ ꓟ ꓒꓴ ꓡꓰ ꓠꓯ ꓞꓲ ꓟ ꓬꓲ ꓟ ꓗꓴ ꓡꓳ ꓡ ꓡꓰ ꓠ ꓔ ꓥ ꓟ ꓑꓶꓸ ꓟꓲ ꓙꓽ ꓡꓰ ꓧꓳꓽ ꓣꓱꓽ ꓓꓳ ꓪ ꓢꓴ ꓠꓬꓲ ꓧꓪ ꓬꓰ ꓧꓳꓽ ꓪ ꓟ ꓪꓴꓸ ꓟ ꓡꓰ ꓐꓰ ꓣꓳ ꓧꓶ ꓠꓲ ꓪꓴ-ꓢ ꓠꓲ ꓣꓳ ꓔꓯ ꓙꓵꓽ ꓗ ꓖꓶ ꓡ ꓠꓴ ꓔꓲ ꓟ ꓠꓽ ꓣꓳ ꓛꓳ ꓠꓹ ꓟ ꓥ ꓣꓳ ꓢꓯꓼ ꓐꓽ ꓟ ꓔꓯ ꓢꓲ ꓠꓹ ꓟ ꓔꓲ ꓥ꓿ ꓛꓳ ꓠꓬꓹ ꓟ ꓠꓴ ꓪꓽ ꓙꓲ ꓢꓴ ꓛꓳ ꓬꓰ ꓟꓽ ꓛꓳ ꓠꓬ꓾ ꓛꓳ ꓠꓬ ꓟꓽ ꓛꓳ ꓠꓬ꓾ ꓛꓳ ꓠꓬ ꓐꓲ ꓪ꓿ ꓐꓲ ꓪ꓿ ꓛꓳ ꓢꓲ ꓢꓯꓼ ꓟ ꓟꓶ ꓡ ꓔ꓿ ꓙꓲ ꓓꓴ ꓓꓴ ꓐꓯ ꓫꓬ ꓟ ꓛꓳ ꓛꓳ ꓓꓴ ꓪ꓾ ꓙꓲ ꓢꓴ ꓛꓳ ꓓꓴ ꓪ꓿ ꓛꓳ ꓪ ꓡꓯ ꓗꓪ ꓛꓳ ꓓꓴ ꓠꓬꓲ ꓛꓳ ꓓꓴ ꓐꓯ ꓟ ꓓꓴ ꓗꓷ ꓬꓰ ꓡ꓿ ꓙꓲ ꓗ ꓞꓲ ꓙꓲ ꓟꓯꓼ ꓣꓳ ꓓꓴ ꓟ ꓪ ꓬꓰ ꓐꓯ ꓠꓬ ꓐꓯ ꓠꓬ ꓙꓲ ꓗ ꓞꓲ ꓙꓲ ꓟ ꓓ ꓟ ꓥ꓿ ꓕꓲ ꓟ ꓟ ꓢꓲ ꓠ ꓔ꓿ ꓕꓲ ꓟ ꓟ ꓢꓲ ꓠ ꓔ ꓟ ꓑꓳꓸ ꓓꓴ ꓠꓲ ꓙꓲ ꓗ ꓐꓯ ꓟ ꓠꓬ ꓣꓳ ꓔꓯ ꓛꓳ ꓠꓹ ꓟ ꓐꓰ ꓖꓶ ꓪꓴꓸ ꓫꓵ ꓟ ꓥ꓿ ꓙꓲ ꓗ ꓐꓯ ꓟ ꓠꓬ ꓣꓳ ꓡꓯꓸ ꓫꓵ ꓠꓬ ꓟ ꓓꓻ ꓟ ꓓꓶ ꓣꓳ ꓫꓵ ꓓꓶ ꓪ ꓡꓰ ꓪ ꓓꓶ ꓓꓻ ꓟ ꓬꓰ ꓐꓰ ꓡ꓿ ꓐꓰ ꓠꓬ ꓔꓬ ꓢꓴ ꓡ ꓚꓲ ꓐꓳ ꓡ ꓓꓻ ꓟ ꓡ ꓡꓳ꓿ ꓓꓻ ꓟ ꓬꓰ ꓡꓰ ꓢꓯꓼ ꓡ ꓚꓲ ꓐꓳ ꓡ ꓡꓳ꓿ ꓓꓻ ꓟ ꓬꓰ ꓡꓰ ꓢꓯꓼ ꓒꓲ ꓡꓯ꓿ ꓔ ꓢꓴ ꓓꓻ ꓟ ꓬꓰ ꓡꓰ ꓢꓴ ꓬꓲ ꓐꓹ ꓐꓲ ꓐꓹ ꓟ ꓮ ꓣꓳ ꓚꓳ ꓡꓯ ꓡꓴ ꓪ ꓐꓹ ꓬꓰ ꓐꓰ ꓡꓯ ꓔ ꓢꓲ ꓠꓬ ꓮ ꓣꓳ ꓢꓰ ꓬꓰ ꓔ ꓬꓲ ꓗꓴ ꓬꓰ ꓮ ꓚꓳ ꓗ ꓐ ꓡꓯ ꓮ ꓚꓳ ꓠꓽ ꓡꓳ ꓥ ꓐ ꓡꓯ ꓠꓽ ꓡꓳ ꓡꓯ ꓐꓳ ꓮ ꓓꓲ ꓓꓻ ꓟ ꓥ ꓠꓯ ꓟ ꓡꓯ ꓥ ꓘꓴ ꓡꓳ ꓡ꓿ ꓔ ꓢꓴ ꓬꓲ ꓥ ꓡꓳ ꓪ ꓟ ꓚꓲ ꓠꓯ ꓟ ꓐꓳ ꓡꓳ ꓐꓰ ꓡꓳ ꓡꓳ ꓟ ꓡꓳ ꓪꓴ ꓢꓴ ꓡꓯ ꓡꓳ ꓐꓰ ꓓꓳ ꓔ ꓬꓰ ꓔ ꓟ ꓔꓳ ꓬꓰ ꓫꓴ ꓫꓴ ꓟ ꓪ ꓐꓳ ꓡꓳ ꓟ ꓟꓲ ꓟꓲ ꓥ ꓮ ꓑꓲ ꓫꓵ ꓡꓯ ꓡꓳ ꓪ ꓟ ꓡꓳ ꓠꓯ ꓟ ꓡꓳ ꓘꓹ ꓢ ꓬꓳ ꓗ ꓟꓲ ꓟꓲ ꓫꓵ ꓕꓯ ꓟ ꓫꓵ ꓡꓯ ꓬꓳ ꓗ ꓪ ꓔꓲ ꓔꓳ ꓡꓯ ꓡꓳ ꓡꓳ ꓫꓵ ꓟ ꓔꓳ ꓬꓰ ꓮ ꓑꓲ ꓔꓬ ꓪꓴ ꓘꓴꓻ ꓡꓳ ꓐꓰ ꓠꓯ ꓬꓰ ꓢꓲ ꓚꓳ ꓐꓰ ꓠꓯ ꓬꓰ ꓘꓵꓽ ꓔꓳ ꓫꓵ ꓟ ꓔꓳ ꓪ ꓐꓰ ꓐꓰ ꓠꓬ ꓔꓬ ꓢꓴ ꓡ ꓘꓵꓽ ꓔꓳ ꓪꓴ ꓡ ꓗꓳ ꓐꓰ ꓠꓬ ꓔ ꓟ ꓢꓴ ꓡ ꓢꓲ ꓬꓰ ꓪꓴ ꓠꓲ ꓫꓵ ꓟ ꓡ ꓗꓳ ꓐꓰ ꓠꓬ ꓔ ꓟ ꓥ ꓬꓳ ꓗ ꓪꓴ ꓟ ꓗꓳ ꓐꓰ ꓐꓴ ꓬꓳ ꓗ ꓪꓴ ꓒꓳꓹ ꓐꓬ ꓡ ꓔꓲ ꓠꓲ ꓚ ꓢ ꓟ ꓬꓲ ꓥ ꓡꓯ ꓐꓲ ꓠꓬ ꓔꓬ ꓪ ꓥ ꓡꓳ ꓚꓲ ꓐꓳ ꓟꓳ ꓘꓵꓽ ꓔꓳ ꓕ ꓟꓳ ꓐꓳ ꓐꓰ ꓡꓯ ꓡ ꓙꓳ ꓓꓴ ꓐꓰ ꓡꓯ ꓮ ꓟꓯ ꓔꓳ ꓔꓳ ꓟꓬ ꓟꓬ ꓔꓲ ꓠꓳ ꓔꓲ ꓠꓲ ꓔꓲ ꓐ ꓡꓳ ꓟꓬ ꓚꓲ ꓬꓰ ꓟꓯ ꓮ ꓐꓲ ꓪꓴ ꓛꓬ ꓔ ꓟ ꓬꓰ ꓟꓯ ꓪꓴ ꓪ ꓔꓲ ꓦ ꓡꓯ ꓡꓴ ꓬꓰ ꓐ ꓡꓯ ꓫꓳ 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 ꓠꓬ ꓟ ꓡ ꓬꓰ ꓔ ꓟ ꓮ ꓡꓲ ꓮ ꓡꓲ ꓙ ꓟ ꓡꓰ ꓪ ꓛꓳ ꓓꓴ ꓥ ꓣꓳ ꓣꓳ ꓝꓲ ꓡꓰ ꓢꓯꓼ ꓐ ꓠꓴ ꓢꓲ ꓓꓴ ꓥ ꓛꓳ ꓥ ꓟꓲ ꓥ ꓠꓬ ꓫꓬ ꓥꓳ꓿ ꓟꓽ ꓛꓳ ꓟꓲ ꓫꓬ ꓥꓳ꓿ ꓛꓳ ꓐꓯ ꓫꓵ ꓟꓯ ꓟꓽ ꓛꓳ ꓐꓯ ꓫꓵ ꓟꓯ ꓮ ꓫꓵ ꓗꓳ ꓓꓴ ꓥ ꓝꓲ ꓪꓽ ꓩꓴ ꓠꓬ ꓫꓵ ꓥ ꓫꓬ ꓥꓳ꓿ ꓐꓲ ꓠꓬ ꓔꓬ ꓪꓴ ꓚꓲ ꓡꓯ ꓔꓲ ꓟ ꓐꓯ ꓟꓽ ꓚꓲ ꓡꓯ ꓔꓲ ꓟ ꓐꓯ ꓐꓹ ꓐꓲ ꓡꓳ ꓡꓯ ꓬꓳ ꓟ ꓛꓬ ꓠꓴ ꓢꓯꓼ ꓔꓳ ꓟ ꓐꓲ ꓔꓬ ꓬꓰ ꓗꓳ ꓗ ꓐ ꓡꓯ ꓔꓲ ꓛꓲ ꓒꓲ ꓡꓯ ꓮ ꓡ ꓐꓯ ꓐꓯ ꓟ ꓬꓲ ꓕ ꓣꓳ ꓟ ꓕꓳ ꓣꓳ ꓟ ꓠꓯ 12 ꓡꓳ ꓕꓲ ꓛꓬ ꓡꓳ ꓒ ꓕꓲ ꓥ꓿